ꓧꓪ ꓧꓪ꓿ ꓠꓲꓹ ꓟꓲ ꓠꓯꓼ ꓠꓯꓼ ꓬꓲ ꓪꓴꓸ ꓔꓴˍ ꓕꓯ ꓟꓴꓽ ꓖꓪꓽ ꓖꓪ ꓓꓴ ꓕꓲ ꓚꓱꓹ ꓟ ꓟꓲ ꓠꓯ ꓕꓯ ꓢꓲ ꓗꓪ ꓪꓰ ꓓꓴ ꓟ ꓟꓽ ꓥ꓿ ꓥ ꓖꓶ ꓬꓲ ꓪꓴꓸ ꓕꓲ ꓧꓪ ꓙꓳˍ ꓜꓲꓽ ꓣꓴ ꓓꓰ ꓗꓪ ꓑꓰꓽ ꓠꓴ ꓜꓳꓽ ꓗꓪ ꓟꓸ ꓟꓲ ꓚ ꓡꓯ ꓐꓯ ꓢꓲ ꓠꓲ ꓚ ꓬꓰ ꓠꓯ ꓜꓲꓽ ꓣꓴ ꓓꓰ ꓗꓪ ꓪꓴꓸ ꓕꓽ ꓥ ꓪꓴꓸ ꓕꓲ ꓚꓱꓹ ꓟ ꓧꓳꓽˍ ꓠꓯ ꓢꓯꓼ ꓝꓲꓸ ꓓꓴ ꓟ ꓢꓯꓼ ꓝꓲꓸ ꓟꓴ ꓠꓬꓽ ꓜꓲ ꓢꓲ ꓠꓲ ꓮ ꓟꓶ ꓒ ꓛꓲ ꓙꓽ ꓟꓶˍ ꓢ ꓟꓽ ꓠꓲꓹ ꓟꓲ ꓠꓲꓹ ꓟꓲ ꓕꓲ ꓧꓪ ꓙꓽ ꓟꓶ ꓛꓲ ꓡ꓿ ꓪꓴꓸ ꓕꓽ ꓕꓲ ꓡꓱꓽ ꓫꓵꓽ ꓗꓪ ꓦꓰꓼ ꓠꓬꓹ ꓕꓽ ꓝꓮꓲ ꓕꓲ ꓧꓪ ꓝꓲꓸ ꓠꓹ ꓟ ꓐꓱ ꓟꓽ ꓘꓶꓻ ꓫꓸ ꓔ ꓐꓷˍ꓿ ꓢ ꓢ ꓟꓽ ꓥ ꓟꓽ ꓥ꓿ ꓠꓬꓲꓽ ꓧꓪ ꓕꓲ ꓧꓪ ꓝꓲꓸ ꓠꓬꓲ ꓖꓶ ꓟꓴ ꓠꓬꓽ ꓜꓲ꓿ ꓢ ꓧꓪ ꓕꓲ ꓧꓪ ꓝꓲꓸ ꓠꓬꓲ ꓖꓶ ꓟꓴ ꓠꓬꓽ ꓜꓲ꓿ ꓮ ꓡꓲ ꓖꓶ ꓬꓰ ꓟꓽ ꓠ ꓟ ꓗꓪ ꓟꓸ ꓒ ꓣꓳ ꓫꓴꓸ ꓪꓴꓸ ꓗꓪ ꓠꓬꓽ ꓢꓲ ꓠꓲ ꓬꓲ ꓠꓲ ꓝꓲꓸ ꓙ ꓡ ꓠꓯ ꓗꓸ ꓛꓲ ꓠꓲ ꓗꓹ ꓟꓽ ꓓ ꓥ꓿ ꓬꓲ ꓠꓲ ꓙꓽ ꓘꓶꓽ ꓘꓶꓽ ꓗꓷ ꓟꓽ ꓙꓳ ꓟꓽ ꓥ꓿ ꓬꓲ ꓠꓲ ꓗꓸ ꓪꓴꓸ ꓡꓰ ꓝꓲꓸ ꓗꓴ ꓡ ꓢꓲ ꓠꓲ ꓟꓴꓽ ꓖꓪ ꓟ ꓪꓴꓸ ꓡꓰ ꓖꓪ ꓓꓳ ꓣꓳ ꓫꓵ꓿ ꓥ ꓖꓶ ꓠꓲꓹ ꓟ ꓠꓽ ꓠꓲꓹ ꓪꓴꓸ ꓕꓽ ꓠꓽ ꓠꓲ ꓮꓽ ꓡ ꓪꓴꓸ ꓠꓬꓲ ꓘꓳꓼ ꓟꓽ ꓡꓳˍ ꓡꓰ 16 ꓘꓳꓼ 17 ꓘꓳꓼ ꓛꓲ ꓓꓰꓼ ꓡꓳ ꓫꓵ꓿ ꓪꓴꓸ ꓡꓰ ꓖꓶ ꓟꓸ ꓟꓲ ꓚ ꓠꓹ ꓟ ꓐꓱ ꓠꓲꓹ ꓟ ꓘꓴꓽ ꓗꓪ ꓠꓽ ꓠꓲ ꓪꓴꓸ ꓡꓰ ꓙꓳˍ ꓐꓷ ꓟꓽ ꓥ꓿ ꓪꓴ-ꓢ ꓐꓯ ꓘꓶꓽ ꓕꓲ ꓟ ꓓꓵꓽ ꓙꓽ ꓟꓶ ꓓꓴ ꓙꓳˍ ꓓꓴ ꓟ ꓠꓽ ꓠꓲ ꓮꓽ ꓢꓳ ꓠꓴ ꓪꓽ ꓠꓲ ꓟꓴꓽ ꓖꓪ ꓖꓪ ꓓꓴ ꓕꓲ ꓚꓱꓹ ꓟ ꓟꓴꓽ ꓖꓪ ꓕꓳ ꓶ ꓕꓲ ꓕꓱ ꓟꓽ ꓥ꓿ ꓪꓴ-ꓢ ꓐꓯ ꓘꓶꓽ ꓕꓲ ꓟ ꓣꓳ ꓠꓲꓹ ꓟ ꓘꓴꓽ ꓗꓪ ꓗꓷ ꓔ ꓢꓲ ꓠꓲ ꓕꓲ ꓠꓬꓲ ꓡꓰ ꓕꓲ ꓠꓬꓲ ꓪꓴ-ꓢ ꓐꓯ ꓘꓶꓽ ꓕꓲ ꓟ ꓢꓳ ꓪꓴ-ꓢ ꓐꓯ ꓘꓶꓽ ꓕꓲ ꓟ ꓔꓯ ꓣꓳ ꓠ ꓠꓹ ꓠ ꓡꓳꓸ ꓥꓳ ꓐꓯ ꓠꓬ ꓮꓸ ꓚꓬ ꓘꓶꓽ ꓗꓪ ꓔꓶꓸ ꓦ ꓟ ꓢꓲ ꓜꓲ ꓡꓰ ꓐꓰ ꓬꓲ ꓛꓬ ꓖꓳ ꓟ ꓟꓽ ꓙꓳ ꓬꓲ ꓛꓬ ꓖꓳ ꓟ ꓡꓽ ꓫꓵ ꓬꓲ ꓛꓬ ꓓꓳ ꓡ ꓠꓲꓹ ꓛꓵ ꓛꓵ ꓗꓹ ꓛꓵ ꓛꓵ ꓕꓲ ꓡꓰ ꓬꓲ ꓛꓬ ꓟ ꓓꓳ ꓡ ꓥ ꓐꓯ ꓓꓴ ꓟ ꓠꓯꓸ ꓞꓲꓼ ꓢꓲ ꓒꓽ ꓕꓲ ꓔꓱꓹ ꓗꓪ ꓚꓳꓹ ꓬꓲ ꓠꓹ ꓕꓽ ꓠꓽ ꓠꓲ ꓮꓸ ꓫꓵ ꓕꓲ ꓘꓶꓽ ꓑ ꓙꓽ ꓐꓯ ꓕꓯ ꓳꓸ ꓟ ꓡꓯꓽ ꓠꓲ ꓣꓳ ꓕꓲ ꓣꓳ ꓡꓰ ꓕꓲ ꓣꓳ ꓞꓳ ꓙꓳˍ ꓟ ꓦꓬꓼ ꓠꓬꓲ ꓗꓪ ꓣꓳ ꓟꓳꓽ ꓡ ꓡꓰ ꓟ ꓥ꓿ ꓘꓶꓸ ꓕꓯ ꓕꓯ ꓠꓲ ꓥ ꓪꓴꓸ ꓞꓱ ꓖꓶ ꓠꓬ ꓘꓶꓸ ꓣꓳˍ ꓪ꓿ ꓪꓴꓸ ꓖꓶ ꓮ ꓟꓶ ꓠꓽ ꓠꓲ ꓪꓴꓸ ꓓꓰꓽ ꓓꓰꓽ ꓡꓰ ꓪ ꓟ ꓥ꓿ ꓧꓶꓸ ꓕꓯ ꓮꓽ ꓠꓬꓹ ꓕꓳ ꓪꓴꓸ ꓫꓵꓽ ꓔꓯ ꓡꓰ ꓥ ꓑ ꓙꓽ ꓐ ꓡ꓿ ꓮ ꓟꓶ ꓠꓽ ꓠꓲ ꓞꓳ ꓤ ꓟ ꓘꓴ ꓡ ꓡꓰ ꓠꓲ ꓟꓽ ꓑ ꓙꓽ ꓪꓴꓸ ꓫꓵꓽ ꓙꓳˍ ꓐꓷ꓿ ꓠꓬ ꓢꓶꓽ ꓟ ꓐꓯ ꓧꓶꓸ ꓕꓯ ꓕꓽ ꓡ ꓛꓴꓸ ꓐꓶˍ ꓕꓽ ꓮꓽ ꓶꓸ ꓶꓸ ꓖꓶ ꓠꓲ ꓗꓹ ꓟꓳꓸ ꓢꓲ ꓠꓲ ꓐꓶ ꓐ ꓡꓳ ꓫꓵꓽ ꓥꓳ ꓫꓵꓽ꓿ ꓮ ꓟꓶ ꓠꓽ ꓠꓲ ꓠꓬ ꓢꓶꓽ ꓟ ꓖꓶ ꓟꓽ ꓟꓳꓻ ꓬꓰ ꓪ꓿ ꓧꓶꓸ ꓕꓯ ꓕꓽ ꓘꓶꓸ ꓜꓽ ꓙꓲˍ ꓓꓴ ꓕꓶ ꓖꓶ ꓠꓲ ꓮ ꓟꓶ ꓠꓽ ꓠꓲ ꓡ ꓛꓱ ꓟ ꓠꓲ ꓖꓶ ꓜꓽ ꓟꓽ ꓗꓴꓸ ꓪꓰ ꓪ ꓡꓰ ꓗꓷ ꓡꓰ ꓐꓷ꓿ ꓕꓲ ꓫꓵꓽ ꓗꓸ ꓠꓯꓸ ꓕꓲ ꓫꓵꓽ ꓙꓳˍ ꓥ ꓠꓴꓽ ꓠꓬꓹ ꓟꓵꓽ ꓗꓪ ꓠꓽ ꓠꓲ ꓡꓳ ꓙꓱꓽ ꓓꓰ ꓙꓳˍ ꓟ ꓥ꓿ ꓮ ꓒ ꓓꓽ ꓟ ꓬꓲ ꓪꓽ ꓠꓲ ꓠꓬꓲ ꓢꓰꓽ ꓡꓴ ꓢꓲ ꓗꓪ ꓚꓳ ꓔꓯꓹ ꓡꓳ ꓫꓵꓽ꓿ ꓮ ꓛꓲ ꓑꓸ ꓓꓽ ꓟ ꓪꓴꓽ ꓔꓶ ꓪꓴꓸ ꓗꓪ ꓬꓲꓻ ꓐꓱ ꓘꓶꓽ ꓗꓪ ꓗꓷ ꓡ꓿ ꓥ ꓠꓽ ꓠꓲ ꓧꓶꓸ ꓕꓯ ꓜꓽ ꓖꓴ ꓡꓯꓸ ꓤ ꓥ ꓕꓽ ꓡꓰ ꓡꓱꓸ ꓙꓱꓽ ꓓꓰꓺ ꓮ ꓕꓲ ꓟ ꓕꓯꓽ ꓢ ꓕꓲ ꓟ ꓮ ꓛꓲ ꓡꓰ ꓦ ꓡꓰ ꓔꓶ ꓗꓴꓸ ꓔꓳ ꓫꓬꓼ ꓠꓯ꓿ ꓮ ꓟꓶ ꓕꓱ ꓡꓰ ꓞꓳ ꓟꓳꓽ ꓟꓳꓽ ꓡ ꓕꓽ ꓔꓶ ꓠꓬꓲ ꓕꓽ ꓠꓲ ꓔꓶ ꓟꓽ ꓠꓽ ꓬꓲ ꓐꓷˍ꓿ ꓙꓬ ꓡꓱꓸ ꓣꓳ ꓞꓲ ꓣꓳ ꓥ ꓕꓯ-ꓡꓲ-ꓩꓳ ꓟ ꓮ ꓡ ꓬꓲ ꓙꓱꓽ ꓡꓰ ꓠꓲ ꓛꓳ ꓟꓶ ꓫꓵꓽ ꓟꓶ ꓓꓶꓽ ꓦꓳ ꓫꓵꓽ ꓕꓲ ꓟ ꓞꓲ ꓠꓯ ꓪꓴꓸ ꓡꓰ ꓡꓱꓸ ꓟ ꓗꓪ ꓥ ꓠꓬ ꓗꓹ ꓚꓬꓹ ꓜꓱꓽ ꓦꓳ ꓫꓵꓽ ꓙꓬ ꓡꓯꓼ ꓒꓯꓹ ꓟ ꓡꓳ ꓓꓰ ꓟ ꓕꓯꓽ ꓢ ꓲ ꓲ ꓞꓹ ꓞꓲ ꓗꓷ ꓠꓯ ꓮ ꓡꓲ ꓬꓰ ꓟꓽ ꓠ ꓶꓼ ꓟꓽ ꓛꓳ ꓐꓯ ꓟ ꓠꓽ ꓠꓲ ꓪꓴꓸ ꓟ ꓔꓯ ꓐꓯ ꓜꓯꓼ ꓥ ꓠꓲ ꓪꓴꓸ ꓕꓲ ꓠꓬꓲ ꓟ ꓮꓸ ꓫꓵ ꓥ ꓐꓯ ꓕꓯ ꓠꓽ ꓠꓲ ꓥ ꓠꓴꓽ ꓠꓬꓹ ꓟꓵꓽ ꓗꓪ ꓠꓽ ꓠꓲ ꓕꓳ ꓥꓳꓽ ꓮꓽ ꓘꓶꓸ ꓙꓱꓼˍ꓿ ꓕꓳ ꓥꓳꓽ ꓙꓱꓼˍ ꓢꓲ ꓠꓲ ꓥ ꓠꓲ ꓗꓷ ꓠꓲ ꓙꓳ ꓣꓴ ꓐꓱ ꓘꓶꓽ ꓗꓪ ꓙꓰ ꓢꓲ ꓠꓲ ꓕꓳ ꓥꓳꓽ ꓙꓱꓼˍ ꓓꓴ ꓟ ꓟꓴ ꓗꓴꓸ ꓟ ꓕꓱ ꓡꓰ ꓡ ꓓꓴ ꓟ ꓔꓯ ꓬꓲ ꓙꓱꓽ ꓓꓱꓽ ꓬꓰ ꓠꓯ ꓢꓯꓸ ꓙꓱꓽ ꓖꓶ ꓓꓱꓽ ꓮꓽ ꓘꓶꓸ ꓓꓵꓽ ꓙ ꓟꓶ ꓠ ꓔꓲ ꓠꓲ ꓕꓲ ꓠꓯ ꓠꓯꓳ ꓟꓴ ꓗꓴꓸ ꓟ ꓖꓶ ꓠꓲ ꓕꓱ ꓡꓱ ꓪꓽ ꓜꓱꓽ ꓡꓰ ꓮꓸ ꓙ ꓣꓴ ꓐꓱ ꓓꓯꓽ ꓢ ꓕꓱ ꓡꓱ ꓡ ꓠꓯ꓿ ꓪꓴꓸ ꓟ ꓔꓯ ꓬꓲ ꓙꓱꓽ ꓓꓵꓽ ꓢꓲ ꓠꓲ ꓠꓲꓹ ꓘꓪ ꓟꓽ ꓫꓵ꓿ ꓪꓴꓸ ꓕꓽ ꓙꓳ ꓡꓳ ꓙꓱꓽ ꓓꓰ ꓕꓲ ꓧꓪꓹ ꓔꓷꓹ ꓬꓰ ꓢꓲ ꓪꓴꓸ ꓕꓽ ꓡꓱꓸ ꓣꓳ ꓫꓵ꓿ ꓪꓴꓸ ꓕꓽ ꓙꓳ ꓞꓰꓻ ꓕꓽ ꓟꓬꓽ ꓠꓬꓲ ꓟ ꓠꓬ ꓮ ꓕꓯꓽ ꓢ ꓞꓰꓻ ꓐꓯ ꓞꓰꓻ ꓟ ꓥ ꓣꓳ ꓖꓳ ꓠꓹ ꓠꓯ꓿ ꓪꓴꓸ ꓗꓪ ꓡꓳ ꓙꓱꓽ ꓓꓰ ꓟ ꓠꓽ ꓠꓲ ꓮ ꓡ ꓞꓲ ꓑꓯꓸ ꓛꓲ ꓬꓲ ꓪꓽ ꓠꓲ ꓘꓳꓽ ꓦ ꓐꓷ꓿ ꓮ ꓡ ꓮ ꓡꓲ ꓞꓲ ꓬꓰ ꓖꓶ ꓟꓽ ꓢꓷꓸ ꓙꓳ ꓬꓲ ꓘꓴꓽ ꓗꓪ ꓡꓱꓼ ꓣꓳ ꓥꓪ ꓡꓰ꓿ ꓮ ꓡꓲ ꓧꓪ ꓖꓶ ꓧꓪ ꓟꓽ ꓠ ꓡꓳ ꓓꓰ ꓟ ꓔꓯ ꓥ ꓥ ꓟꓽ ꓘꓵ꓿ ꓪꓴꓸ ꓡꓰ ꓕꓲ ꓧꓪ ꓗꓷ ꓡꓰ ꓝꓪ ꓠꓯ꓿ ꓪꓴꓸ ꓡꓰ ꓖꓶ ꓣꓳ ꓟꓳꓽ ꓡ ꓕꓽ ꓮꓽ ꓢꓳ ꓢꓲꓹ ꓜꓲ ꓖꓳ ꓟ ꓬꓲ ꓛꓬ ꓠꓵꓽ ꓓꓴ ꓟ ꓕꓲ ꓟ ꓡꓰ ꓕꓲ ꓟ ꓕꓱ ꓡꓱ ꓞꓲ ꓬꓰ ꓐꓷ꓿ ꓗꓳ ꓓꓱ ꓘꓴꓽ ꓗꓪ ꓠꓻ ꓓꓴ ꓒꓬꓽ ꓓꓴ ꓙꓳ ꓥ꓿ ꓠꓬ ꓢꓶꓽ ꓟꓽ ꓟꓳꓻ ꓟ ꓠꓸ ꓑꓳ ꓟꓽ ꓑ ꓙꓽ ꓟ ꓠꓸ ꓐꓳꓽ ꓟ ꓫꓸ ꓪ ꓡꓰ ꓜꓰꓼ ꓜꓰꓼ ꓕꓱ ꓟꓽ ꓗꓴꓸ ꓟ ꓥ꓿ ꓣꓳ ꓡꓲ ꓢꓴ ꓥꓳꓽ ꓟ ꓔꓲ ꓥꓳ ꓫꓵ꓿ ꓪꓴꓸ ꓡꓰ ꓕꓱ ꓟꓽ ꓜꓰꓼ ꓕꓱ ꓡꓱ ꓗꓷ ꓬꓰ ꓐꓷ꓿ ꓪꓴꓸ ꓡꓰ ꓪꓴ-ꓢ ꓙ ꓟꓳ ꓘꓶꓽ ꓙꓳ ꓓꓴ ꓟ ꓠꓽ ꓠꓲ ꓣꓳ ꓠꓽ ꓠꓲ ꓪꓴꓸ ꓗꓪ ꓮꓸ ꓚꓬ ꓘꓶꓽ ꓗꓪ ꓔꓶ ꓦ ꓟ ꓢꓲꓹ ꓜꓲ ꓕꓲ ꓡꓰ ꓗꓷ ꓡ ꓥꓳ ꓐꓯ ꓠꓲ ꓙ ꓟꓳ ꓘꓶꓽ ꓙꓳ ꓟ ꓑꓶꓸ ꓓꓴ ꓣꓳ ꓙ ꓟꓳ ꓘꓶꓽ ꓕꓱ ꓟ ꓘꓶꓸ ꓒꓵꓽ ꓫꓵꓽ ꓕꓲ ꓘꓶꓽ ꓥ ꓪ꓿ ꓕꓱ ꓟ ꓔꓯ ꓚꓬꓹ ꓜꓲꓽ ꓢꓲ ꓠꓲ ꓠꓬꓹ ꓓꓴ ꓬꓰ ꓡꓯ꓿ ꓮ ꓗꓪ ꓮ ꓡꓲ ꓫꓵꓽ ꓟꓵꓽ ꓗꓪ ꓠꓬꓹ ꓥꓳ ꓐꓯ ꓖꓶ꓿ ꓣꓳ ꓠꓽ ꓠꓲ ꓙ ꓟꓳ ꓘꓶꓽ ꓕꓱ ꓟ ꓔꓯ ꓠꓽ ꓠꓲ ꓕꓲ ꓠꓬꓲ ꓡꓰ ꓕꓲ ꓠꓬꓲ ꓣꓳ ꓡ ꓛꓶꓻ ꓗꓪ ꓚꓳ ꓪꓴ-ꓢ ꓔꓯ ꓬꓲꓼ ꓠꓬꓲꓸ ꓖꓶ ꓠꓽ ꓔ ꓐꓷˍ꓿ ꓕꓲ ꓠꓬꓲ ꓡꓰ ꓕꓲ ꓠꓬꓲ ꓬꓲ ꓫꓵꓼ ꓕꓲ ꓠꓬꓲ ꓥ ꓟ ꓑꓶꓸ ꓓꓴ ꓥꓳ ꓟꓽ ꓐꓹ ꓐꓳ ꓠꓴ ꓙ ꓟꓳ ꓘꓶꓽ ꓕꓱ ꓡꓱ ꓙꓳˍ ꓟ ꓣꓳ ꓕꓱ ꓓꓴ ꓟ ꓬꓲ ꓘꓶꓽ ꓕꓱ ꓟ ꓕꓱ ꓓꓳ ꓡ ꓕꓽ ꓠꓽ ꓠꓲ ꓪꓽ ꓠꓬꓲˍ ꓐꓷ ꓡꓰ ꓢꓯꓼ ꓙꓳˍ ꓐꓷ꓿ ꓠꓲꓽ ꓥ ꓟꓲ ꓪꓴꓸ ꓟ ꓔꓯ ꓠ ꓠꓹ ꓕꓽ ꓠꓽ ꓠꓲ ꓑ ꓙꓽ ꓕꓽ ꓠꓽ ꓠꓲ ꓕꓲ ꓫꓵꓻ ꓔꓲ ꓬꓲ ꓪꓽ ꓖꓴ ꓙꓴ ꓬꓰ ꓐꓷ꓿ ꓪꓴ-ꓢ ꓟꓲꓽ ꓙꓬ ꓗꓪ ꓥ ꓟꓲ ꓬꓲ ꓙ ꓟꓳ ꓘꓶꓽ ꓕꓱ ꓟ ꓮꓽ ꓘꓶꓸ ꓒꓵꓽˍ ꓟ ꓕꓱ ꓡꓱ ꓙꓳˍ ꓐꓷ꓿ ꓣꓳ ꓫꓸ ꓪ ꓘꓶꓽ ꓕꓱ ꓟ ꓣꓳ ꓕꓲ ꓠꓬꓲ ꓡꓰ ꓕꓲ ꓠꓬꓲ ꓫꓸ ꓪ ꓕꓱˍ ꓕꓽ ꓬꓲ ꓚꓽ ꓐꓯ ꓥꓳ ꓐꓯ ꓠꓽ ꓠꓲ ꓟꓷꓽ ꓠꓷꓹ ꓝꓸ ꓔꓳ ꓫꓵꓽ꓿ ꓠꓴ ꓟꓷꓽ ꓠꓷꓹ ꓝꓸ ꓔ ꓟ ꓠꓬ ꓧꓪꓸ ꓡꓰ ꓙ ꓖꓴ ꓝꓸ ꓔ ꓥꓪ꓿ ꓠꓴ ꓟꓷꓽ ꓠꓷꓹ ꓝꓸ ꓔ ꓟ ꓠꓬ ꓜꓳꓽˍ ꓟ ꓙ ꓖꓴ ꓚꓱꓹ ꓚ ꓥꓪ꓿ ꓪꓴ-ꓢ ꓶꓽ ꓤ ꓫꓱꓸ ꓤ ꓪꓴ-ꓢ ꓣꓱꓽ ꓛꓰ ꓣꓳ ꓔꓯ ꓓꓻ ꓡꓰ ꓝꓲˍ ꓟ ꓬꓲ ꓘꓶꓽ ꓕꓱˍ ꓥꓪ꓿ ꓬꓲꓼ ꓠꓬꓲꓸ ꓖꓶ ꓠꓲꓹ ꓫꓵˍ ꓟ ꓥ꓿ ꓪꓴꓸ ꓡꓰ ꓠꓲ ꓣꓳ ꓕꓲ ꓣꓳ ꓡꓰ ꓕꓲ ꓣꓳ ꓠꓽ ꓠꓲ ꓮꓽ ꓢꓳ ꓬꓲꓻ ꓙꓬ ꓘꓶꓽ ꓗꓪ ꓔꓶ ꓦ ꓟ ꓢꓲꓹ ꓜꓲ ꓕꓲ ꓡꓰ ꓥ ꓪ꓿ ꓬꓲ ꓛꓬ ꓠꓴ ꓛꓬ ꓠꓴ ꓙꓳ ꓔꓬ ꓟ ꓟꓽ ꓧꓳꓽ ꓡꓰ ꓠꓹ ꓟ ꓐꓱ ꓙ ꓟꓳ ꓘꓶꓽ ꓖꓳ ꓟ ꓜꓴꓽ ꓗꓷ ꓔ꓿ ꓠꓴ ꓠꓻ ꓓꓴ ꓒꓬꓽ ꓓꓴ ꓥ ꓣꓱꓽ ꓬꓯꓼˍ ꓟ ꓒꓵꓽ ꓤ ꓫꓵ ꓤ ꓥ꓾ ꓜꓽ ꓓꓴ ꓓꓳ ꓓꓴ ꓥ꓾ ꓦꓲ ꓥ꓾ ꓛꓳꓽ ꓒꓯꓹ ꓛꓳ ꓤ ꓥ꓾ ꓮꓸ ꓫꓵ ꓥ꓿ ꓠꓴ ꓟꓷꓽ ꓠꓷꓹ ꓝꓸ ꓘꓶꓽ ꓗꓪ ꓚꓳ ꓕꓱ ꓓꓳ ꓡ ꓝꓲ꓿ ꓠꓲꓹ ꓟꓲ ꓣꓳ ꓢꓳ ꓠꓹ ꓟ ꓐꓱ ꓣꓳ ꓵ ꓠꓹ ꓟ ꓐꓱ ꓠꓬ ꓦꓲ-ꓐꓱ-ꓣꓴ ꓕꓳ ꓶ 13 ꓕꓱ 1 ꓝꓲꓸ ꓗꓪ ꓚꓳ 3 ꓝꓲꓸ ꓟ ꓧꓶꓸ ꓕꓯ ꓕꓲ ꓘꓶꓽ ꓛꓳꓽ ꓓꓴ ꓬꓰ ꓡꓯ ꓟ ꓥ ꓟꓸ ꓒ ꓒꓲ-ꓡꓲ ꓟꓶꓽ ꓕꓯ ꓛꓳꓽ ꓠꓹ ꓟ ꓐꓱ ꓐꓯ ꓦ꓿ ꓦꓲ-ꓐꓱ-ꓣꓴ ꓕꓳ ꓶ 13 ꓕꓱ 1 ꓝꓲꓸ ꓗꓪ ꓚꓳ 3 ꓝꓲꓸ ꓒ ꓛꓲ꓿ ꓦꓲ-ꓐꓱ-ꓣꓴ 13 ꓕꓱ 1 ꓝꓲꓸ 3 ꓝꓲꓸ꓿ ꓬꓲ ꓤ ꓠꓬꓲ ꓤ ꓒꓴˍ ꓡꓰ ꓐꓰ ꓠꓲꓹ ꓠꓴ ꓡꓯꓽ ꓘꓳ꓿ ꓠꓲꓹ ꓒꓴ ꓒꓴˍ ꓐꓰ ꓪꓰ ꓤ ꓔꓯ ꓘꓳ ꓣꓴˍ ꓟ ꓞꓹ ꓟꓲ ꓡꓰ ꓝꓲ꓿ ꓮ ꓡꓲꓳ ꓐꓯ ꓠꓬ ꓖꓳ ꓡꓱ ꓬꓰˍ ꓟ ꓗꓪ ꓐꓰ ꓕꓲ ꓐꓱ ꓠꓬ ꓟꓽ ꓢꓷꓸ ꓢꓷꓸ ꓟꓴꓽ ꓗꓪ ꓝꓲ ꓓꓴ ꓔꓯ ꓘꓳ ꓣꓴ ꓠꓬꓲꓳ꓿ ꓠꓴ ꓪꓽ ꓠꓬ ꓐꓱ ꓔ ꓢꓴ ꓐꓴ ꓔꓯ ꓬꓲ ꓪꓽˍ ꓐꓰ ꓕꓲ ꓡꓰ ꓐꓱ ꓞꓹ ꓟ ꓡꓰ ꓐꓰ ꓓꓵꓽ ꓙꓽ ꓔ꓿ ꓘꓶꓻ ꓙꓲ ꓟꓶ ꓢꓴ ꓔꓯˍ ꓟꓲ ꓗꓪꓽ ꓗꓴ ꓓꓵꓽ ꓗꓪ ꓬꓲ ꓪꓽˍ ꓐꓰ ꓕꓲ ꓪꓺꓼ ꓘꓶꓻ ꓙꓲ ꓟꓶˍ ꓟ ꓙꓽ ꓢꓲ ꓕꓽ ꓟꓲ ꓡꓰ꓿ ꓫꓸ ꓟꓳ꓿ ꓕꓱ ꓗꓪ ꓮꓽ ꓘꓶꓸ ꓒꓵꓽˍ ꓟ ꓕꓲ ꓘꓶꓽ ꓩꓲ-ꓡꓲ-ꓳ ꓐꓱ ꓫꓵꓽ ꓬꓲ ꓪꓽ ꓖꓶ ꓥꓳ ꓟ ꓔꓯ ꓦꓲ-ꓡꓲ-ꓠꓲ ꓥꓳ꓾ ꓦꓲ-ꓡꓲ-ꓠꓲ ꓥꓳ ꓗꓪ ꓛꓳ ꓐꓯ ꓓꓴ ꓕꓲ ꓘꓶꓽ ꓟ ꓠꓵꓻ ꓠꓲꓹ ꓐꓯ ꓓꓴ ꓖꓳ ꓕꓲ ꓘꓶꓽ ꓟ ꓠꓬ ꓣꓳ ꓮ ꓬꓲꓼ ꓠꓬꓲ ꓤ ꓮꓽ ꓙꓵ ꓠꓬꓲ ꓟ ꓠꓲꓹ ꓠꓵ ꓡꓯꓽ ꓘꓳˍ ꓟ ꓠꓵꓻ ꓠꓲꓹ ꓐꓯ ꓓꓴ ꓕꓲ ꓘꓶꓽ ꓟ ꓠꓽ ꓠꓲ ꓬꓲ ꓪꓽ ꓦꓲ-ꓡꓲ-ꓠꓲ ꓥꓳ ꓗꓪ ꓛꓳ ꓠꓽ ꓠꓲ ꓮ ꓟꓯꓹ ꓘꓶꓽ ꓙꓳˍ ꓐꓷˍ꓿ ꓣꓳ ꓠꓽ ꓠꓲ ꓕꓲ ꓘꓶꓽ ꓙꓳˍ ꓟ ꓲ-ꓖꓶ-ꓡꓲ ꓥꓳ ꓗꓪ ꓛꓳ ꓖꓶ ꓬꓲ ꓛꓬ ꓐꓯ ꓕ ꓕꓲ ꓘꓶꓽ ꓓꓰꓽ ꓙꓳˍ ꓡꓳ ꓐꓯ ꓓꓴ ꓟ ꓪꓴꓸ ꓡꓰ ꓖꓶ ꓬꓲ ꓪꓽ ꓠꓲ ꓒꓯꓹ ꓟ ꓠꓽ ꓠꓲ ꓮ ꓬꓲꓼ ꓠꓬꓲ ꓤ ꓮꓽ ꓙꓵ ꓠꓬꓲ ꓟ ꓠꓲꓹ ꓠꓵ ꓡꓯꓽ ꓘꓳˍ ꓓꓴ ꓟ ꓔꓯ ꓕꓲ ꓘꓶꓽ ꓙꓳˍ ꓐꓷ꓿ ꓮ-ꓟꓯ-ꓣꓲ-ꓗ ꓟꓵꓽ ꓗꓪ ꓙ ꓓꓽ ꓟ ꓒꓲ-ꓡ-ꓓꓯ-ꓩꓲ-ꓬ ꓐꓱ ꓫꓵꓽ ꓙ ꓕꓲ ꓟ ꓙꓳˍ꓿ ꓪꓴꓸ ꓟ ꓠꓽ ꓠꓲ ꓦꓲ-ꓡꓲ-ꓠꓲ ꓟꓵꓽ ꓗꓪ ꓚꓳ ꓪꓴꓸ ꓗꓪ ꓖꓶ ꓠꓲ ꓒꓲ-ꓡ-ꓓꓯ-ꓩꓲ-ꓬ ꓐꓱ ꓫꓵꓽ ꓕꓲ ꓟ ꓙꓳˍ ꓟ ꓥ꓿ ꓣꓳ ꓟꓳꓸ ꓖꓶ ꓓꓴ ꓕꓳ ꓶ ꓗꓪ ꓖꓶ ꓠꓲ ꓒꓲ-ꓡ-ꓓꓯ-ꓩꓲ-ꓬ ꓘꓴ ꓜꓲ ꓞꓳ ꓐꓯ ꓢꓲ ꓠꓲ ꓟꓸ ꓟꓲ ꓚ ꓦꓴ ꓫꓵꓽ ꓙꓳˍ꓿ ꓪꓴꓸ ꓕꓽ ꓣꓳ ꓮ ꓬꓲꓼ ꓠꓬꓲ ꓤ ꓠꓲꓹ ꓠꓵ ꓡꓯꓽ ꓘꓳˍ ꓓꓴ ꓕꓲ ꓟ ꓕꓲ ꓗꓪ ꓦꓲ-ꓐꓱ-ꓣꓴ ꓕꓳ ꓶ ꓗꓪ ꓑꓳ ꓢꓴ ꓟ ꓠꓲ ꓐꓯˍ ꓟ ꓠꓬ ꓕꓲ ꓟ ꓮ-ꓖ-ꓑꓯ ꓟ ꓟꓽ ꓥ ꓥ꓿ ꓕꓲ ꓟ ꓠꓽ ꓠꓲ ꓣꓳ ꓮ ꓬꓲꓼ ꓠꓬꓲ ꓤ ꓣꓳ ꓕꓲ ꓦꓲ ꓢꓴ ꓣꓳ ꓫꓵꓽ ꓤ ꓧꓪ ꓤ ꓠꓲꓹ ꓠꓵ ꓡꓯꓽ ꓘꓳˍ ꓟ ꓕꓲ ꓟ ꓕꓲ ꓡꓰ ꓣꓳ ꓮꓽ ꓙꓵ ꓢꓴ ꓔꓯ ꓠꓲꓹ ꓠꓵ ꓡꓯꓽ ꓘꓳ ꓠꓽ ꓔ ꓥ꓿ ꓮ ꓬꓲꓼ ꓠꓬꓲ ꓤ ꓕꓲ ꓡꓰ ꓫꓵꓽ ꓤ ꓧꓪ ꓤ ꓕꓲ ꓡꓰ ꓠꓲꓹ ꓠꓵ ꓡꓯꓽ ꓘꓳ ꓐꓯ ꓠꓲ ꓣꓳ ꓔꓯ ꓟꓸ ꓖꓴ ꓫꓵꓽ ꓪꓴꓸ ꓗꓪ ꓟꓸ ꓖꓴˍ ꓟ ꓗꓪ ꓝꓮꓲ ꓐꓯ ꓓꓴ ꓟ ꓠꓬ ꓣꓳ ꓠꓬ ꓠꓶꓽ ꓧꓪ ꓛꓲ ꓡꓳ꓾ ꓗ ꓛꓳꓽ ꓛꓲ ꓡꓳ꓾ ꓛꓳꓽ ꓒꓯꓹ ꓛꓲ ꓡꓳ ꓐꓯ ꓕꓽ ꓠꓽ ꓠꓲ ꓮ ꓶˍ ꓢꓰꓽ ꓮ ꓣꓱꓽ ꓢꓰꓽ ꓢꓲ ꓠꓲ ꓬꓲ ꓪꓽ ꓔꓯ ꓜꓽ ꓖꓶ ꓚ ꓖꓶˍ ꓟ ꓙꓳˍ ꓟ ꓥ꓿ ꓕꓲ ꓐꓱ ꓠꓽ ꓠꓲ ꓞꓳ ꓤ ꓔꓯ ꓘꓳ ꓣꓴˍ ꓟ ꓮꓽ ꓘꓶꓸ ꓘꓳ ꓣꓴ ꓗꓴ ꓔ꓿ ꓕꓱ ꓕꓲ ꓘꓴ ꓜꓲ ꓞꓳ ꓗꓪ ꓥ ꓟꓲ ꓪꓴꓸ ꓡꓰ ꓞꓳ ꓤ ꓔꓯ ꓘꓳ ꓣꓴˍ ꓟ ꓮ ꓘꓶꓸ ꓟꓳˍ ꓥ꓿ ꓠꓴ ꓪꓽ ꓔꓯ ꓮ ꓘꓶꓸ ꓫꓱꓸ ꓖꓶ ꓓꓴ ꓙꓳˍ ꓕꓲ ꓟ ꓜꓻ ꓕꓲ ꓪꓽ ꓑꓯꓹ ꓤ ꓡ ꓚ ꓕꓲ ꓪꓽ ꓓꓳ ꓶꓼ ꓓꓳ ꓫꓱꓸ ꓓꓳ ꓬꓲ ꓟꓸ ꓟꓲ ꓚ ꓡꓯꓽ ꓘꓳ ꓟꓸ ꓡꓯꓽ ꓘꓳ ꓮ ꓡꓲ ꓐꓯ ꓢꓲ ꓕꓲ ꓕꓲ ꓠꓽ ꓗꓪ ꓮ ꓡꓲ ꓧꓪꓸ ꓡꓰ ꓪ ꓮ ꓡꓲ ꓫꓵꓽ ꓠꓲꓹ ꓟ ꓫꓸ ꓓꓴ ꓓꓳ ꓡ ꓮ ꓡꓲ ꓫꓵꓽ ꓓꓵꓽ ꓙ ꓟꓬꓽ ꓓꓴ ꓓꓳˍ ꓐꓯ ꓓꓴ ꓟ ꓗꓳ ꓑꓳꓸ ꓔ ꓑꓳꓸ ꓑꓯꓹ ꓡꓯꓽ ꓘꓳˍ ꓟ ꓮ ꓬꓲꓼ ꓠꓬꓲ ꓤ ꓡꓰ ꓐꓰ ꓑꓯꓹ ꓡꓯꓽ ꓘꓳˍ ꓟ ꓕꓱ ꓡꓰ ꓙꓳˍ ꓠꓬꓲ ꓪꓴ-ꓢ ꓔꓯ ꓮꓽ ꓘꓶꓸ ꓫꓱꓸ ꓖꓶ ꓓꓴ ꓗꓹ ꓛꓲ ꓓꓴ ꓕꓲ ꓫꓵꓽ ꓥ ꓪ꓿ ꓪꓴ-ꓢ ꓔꓯ ꓫꓸ ꓟꓳ ꓐꓯ ꓖꓴ ꓟ ꓔ ꓪ ꓕꓽ ꓪꓴꓸ ꓡꓰ ꓜꓽ ꓓꓴ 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 ꓑꓯꓹ ꓡꓯꓽ ꓘꓳˍ ꓓꓴ ꓟ ꓓꓰꓽ ꓟ ꓞꓲ ꓟ ꓥ꓿ ꓪꓴꓸ ꓗꓪ ꓬꓲ ꓠꓲ ꓐꓯ ꓓꓴ ꓟ ꓞꓳꓹ ꓗꓷ ꓔ ꓟ ꓐꓱ ꓗꓪ ꓡꓴꓽ ꓗꓷ ꓔ ꓟ ꓞꓳ ꓤ ꓔꓯ ꓥ ꓟꓲ ꓕꓽ ꓟꓲ ꓡꓰ ꓖꓳ ꓟ ꓖꓶ ꓣꓳ ꓫꓵꓽ ꓤ ꓧꓪ ꓤ ꓥꓳ꓾ ꓣꓳ ꓠꓶꓽ ꓧꓪ ꓥꓳ꓿ ꓕꓽ ꓟꓲ ꓡꓰ ꓮ ꓡ ꓥ ꓠꓲ ꓙꓽ ꓟꓶ ꓕꓽ ꓣꓳ ꓕꓱ ꓗꓪ ꓠꓬꓹ ꓢꓴ ꓕꓲ ꓣꓳ ꓡꓰ ꓕꓲ ꓣꓳ ꓖꓶ ꓧꓳꓺ ꓐꓱ ꓘꓴꓽ ꓗꓪ ꓟꓽ ꓡꓴꓽ ꓗꓷ ꓫꓵꓽ ꓮ ꓡ ꓟꓽ ꓙꓳ ꓡꓰ ꓟꓽ ꓢꓷ ꓠꓬꓹ ꓓꓴ ꓥ ꓟ ꓥ꓿ ꓧꓳꓺ ꓐꓱ ꓘꓴꓽ ꓗꓪ ꓢꓲꓽ ꓒ ꓠꓲꓹ ꓣꓴ ꓟꓶ ꓢꓲ ꓠꓲ ꓠꓴ ꓐꓽ ꓟꓽ ꓙꓳ ꓢꓲ ꓠꓴ ꓔꓯ ꓣꓴ ꓡ ꓕꓽ ꓣꓳ ꓕꓲ ꓐꓱ ꓔꓯ ꓠꓽ ꓠꓲ ꓒꓴ ꓓꓰꓽ ꓢꓲ ꓠꓲ ꓒꓴ ꓖꓴꓽ ꓢꓲ ꓠꓲ ꓓꓳ ꓣꓳ ꓫꓵꓽ ꓗ ꓙꓳ꓿ ꓪꓴꓸ ꓡꓰ ꓖꓶ ꓧꓳꓺ ꓐꓱ ꓘꓴꓽ ꓗꓪ ꓡꓴꓽ ꓗꓷ ꓢꓴ ꓡꓯꓼ ꓒꓯꓹ ꓛꓶ ꓠꓬ ꓕꓲ ꓧꓪꓸ ꓡꓴꓽ ꓗꓷ ꓢꓴ ꓔꓯ ꓠꓴ ꓪꓽ ꓟꓽ ꓡꓴꓽ ꓠꓬ ꓪꓴ-ꓢ ꓔꓯ ꓫꓸ ꓟꓳ ꓟ ꓥ꓾ ꓪꓴ-ꓢ ꓣꓱꓽ ꓛꓰ ꓥ ꓪ꓿ ꓠꓬꓲꓽ ꓧꓪꓸ ꓡꓴꓽ ꓗꓷ ꓢꓴ ꓡꓰ ꓬꓰ ꓠꓬꓲ ꓣꓳ꓿ ꓠꓬꓲꓽ ꓧꓪꓸ ꓡꓴꓽ ꓗꓷ ꓢꓴ ꓪꓴꓸ ꓐꓯ ꓠꓬꓲꓽ ꓣꓳ ꓙꓳ ꓢꓲ ꓐꓴ ꓔꓯ ꓢ ꓧꓪꓸ ꓡꓴꓽ ꓗꓷ ꓢꓴ ꓡꓰ ꓡꓲ ꓧꓪꓸ ꓡꓴꓽ ꓗꓷ ꓢꓴ ꓡꓰ ꓪꓴꓸ ꓡꓰ ꓖꓶ ꓧꓶꓽ ꓚꓴꓸ ꓔꓲꓸ ꓢꓲ ꓠꓲ ꓡꓴꓽ ꓗꓷ ꓫꓵꓽ ꓟꓽ ꓥ꓿ ꓞꓳ ꓘꓴꓽ ꓘꓴꓽ ꓢꓲ ꓠꓲ ꓡꓴꓽ ꓗꓷ ꓫꓵꓽ ꓟꓽ ꓥ꓿ ꓞꓳ ꓤ ꓢꓰꓼ ꓢꓲ ꓠꓲ ꓡꓴꓽ ꓗꓷ ꓫꓵꓽ ꓟꓽ ꓥ꓿ ꓬꓲ ꓐꓹ ꓣꓳ ꓡꓰ ꓐꓯ ꓥꓳ ꓟꓽ ꓟ ꓥ꓿ ꓢꓴ ꓠꓲ ꓠꓽ ꓠꓲ ꓬꓲ ꓐꓹ ꓟ ꓬꓲ ꓝꓴꓲ ꓟ ꓧꓪ ꓡꓳ ꓟ ꓪꓴꓸ ꓢꓲ ꓡꓴꓽ ꓡꓳ ꓫꓵꓽ꓿ ꓪꓴꓸ ꓡꓰ ꓣꓳ ꓫꓵꓽ ꓞꓳ ꓤ ꓕꓲ ꓗꓷ ꓠꓲ ꓣꓳ ꓫꓸ ꓠꓬꓲ ꓤ ꓗꓴꓸ ꓠ ꓔ ꓥ꓾ ꓬꓲꓻ ꓙ ꓗꓴꓸ ꓠ ꓔ ꓥ꓿ ꓬꓲ ꓪꓽ ꓡꓴꓽ ꓦ ꓟ ꓕꓲ ꓡꓰ ꓣꓳ ꓥ ꓟꓲ ꓑꓯꓹ ꓙ ꓐꓱ ꓫꓵꓽ ꓬꓲ ꓕꓳ ꓟ ꓗꓪ ꓬꓲꓻ ꓙ ꓡꓯꓽ ꓘꓳ ꓕꓽ ꓠꓲꓹ ꓜꓳ ꓡꓯꓽ ꓘꓳ꓿ ꓮ-ꓟꓰ-ꓣꓲ-ꓗ ꓟꓵꓽ ꓗꓪ ꓛꓲ ꓡꓳ ꓫꓵꓽ ꓮ ꓒꓴ ꓒ ꓕꓲ ꓣꓳ ꓠꓲ ꓐꓯ ꓟꓸ ꓖꓴ ꓡ ꓕꓯ ꓬꓲ ꓕꓲ ꓠꓽ ꓕꓲ ꓧꓪꓸ ꓠꓽ ꓠꓲ ꓕꓳ ꓦꓲ ꓗꓪ ꓡꓴꓽ ꓡꓳ ꓐꓯˍ ꓟ ꓙꓳ ꓟ-ꓡꓯ-ꓫꓬ ꓗꓪ ꓖꓰ ꓕꓽ ꓟ-ꓡꓯ-ꓫꓬ ꓒ ꓟ ꓠꓲ ꓣꓳ ꓬꓲ ꓪꓽ ꓕꓲ ꓡꓰ ꓟꓽ ꓔꓳ ꓫꓵꓽ ꓠꓲ ꓟ ꓥ ꓛꓱꓽ ꓖꓶ ꓟꓽ ꓢꓲ ꓑꓬ ꓓꓻ ꓟ ꓖꓳ ꓢ ꓟ ꓤ ꓘꓪ ꓖꓳ ꓢ ꓟ ꓠꓲ ꓡꓴꓽ ꓡ꓿ ꓔ ꓢ ꓟ ꓠꓲ ꓖꓶ ꓣꓳ ꓔꓯ ꓟꓳꓻ ꓕꓽ ꓡꓴꓽ ꓡ꓿ ꓬꓲ ꓐꓯ ꓕꓽ ꓕꓲ ꓠꓽ ꓡꓰ ꓕꓲ ꓠꓽ ꓟ ꓕꓱ ꓡꓰ ꓕꓳ ꓦꓲ ꓗꓪ ꓡꓰ ꓡꓴꓽ ꓡ ꓢꓲ ꓠꓲ ꓪꓴꓸ ꓗꓪ ꓚꓳ ꓕꓲ ꓧꓪꓸ ꓓꓳ ꓡ꓿ ꓓꓳ ꓡ ꓟ ꓕꓱ ꓕꓲ ꓧꓪꓸ ꓧꓪꓸ ꓠꓲ ꓡꓴꓽ ꓡ꓿ ꓮ ꓡꓲ ꓖꓶ ꓬꓰ ꓟꓽ ꓠ ꓠꓬꓹ ꓖꓶ ꓠꓬꓹ ꓟꓽ ꓠ꓿ ꓮ ꓡꓲ ꓖꓶ ꓪꓴꓸ ꓗꓪ ꓞꓲ ꓘꓳꓼ ꓛꓲ ꓠꓬꓹ ꓗꓷ ꓐꓷ ꓬꓲ ꓖꓶ ꓣꓳ ꓡꓲ ꓢꓴ ꓛꓳ ꓒ ꓮ ꓒꓴ ꓔꓯ ꓬꓲꓻ ꓙ ꓢꓴ ꓕꓲ ꓣꓳ ꓒꓬꓱꓼ ꓡꓳ ꓖꓳ ꓟ ꓬꓲ ꓗꓪ ꓚꓳ ꓟ-ꓡꓯ-ꓫꓬ ꓗꓪ ꓚꓳ ꓓꓳ ꓖꓰ ꓢꓴ ꓮ ꓟꓯ ꓙꓳ ꓡꓰ ꓐꓷ꓿ ꓮ ꓓꓶ ꓖꓪ ꓐꓴ ꓔ ꓕꓲ ꓕꓲ ꓪꓽ ꓟꓲ ꓬꓰ ꓢꓴ ꓥꓳ ꓥ꓿ ꓬꓲ ꓪꓽ ꓕꓲ ꓜꓴ ꓟ ꓪꓴꓸ ꓡꓰ ꓬꓲ ꓜꓴ ꓕꓲ ꓟ ꓒꓴ ꓢꓲ ꓠꓲ ꓪꓴꓸ ꓗꓪ ꓟ-ꓡꓯ-ꓫꓬ ꓗꓪ ꓖꓲ ꓛꓲ ꓢꓴ ꓕꓲ ꓜꓴ ꓟ ꓔꓯ ꓗꓳ ꓑꓳ ꓠꓱꓸ ꓐꓯꓼ ꓟꓵꓽ ꓗꓪ ꓖꓲ ꓠꓹ ꓟ ꓐꓱ ꓬꓲ ꓙ ꓖꓴ ꓬꓲ ꓕꓳ ꓶ ꓧꓪ ꓙ ꓖꓴ ꓢꓴ ꓖꓳ ꓟ ꓗꓪ ꓪꓴ-ꓢ ꓣꓱꓽ ꓛꓰ ꓓꓽ ꓟ ꓕꓲ ꓟ ꓥꓳ꓿ ꓡꓲ ꓖꓶ ꓬꓲ ꓪꓽ ꓔꓳꓹ ꓜꓳꓽ ꓟ ꓗꓪ ꓚꓳ ꓮ ꓬꓲꓼ ꓠꓬꓲ ꓤ ꓠꓲꓹ ꓠꓵ ꓡꓯꓽ ꓘꓳˍ ꓟ ꓠꓲꓹ ꓟ ꓗꓪ ꓚꓳ ꓖꓳ ꓡꓱ ꓟꓲꓽ ꓓꓽ ꓟ ꓬꓲ ꓓꓳ ꓡꓳ ꓫꓵꓽ ꓥ ꓐꓷ꓿ ꓪꓴꓸ ꓕꓽ ꓬꓲ ꓟꓶꓽ ꓟ ꓗꓪ ꓐꓯ ꓓꓴ ꓟ ꓠꓽ ꓠꓲ ꓕꓱ ꓡꓰ ꓢꓴ ꓫꓸ ꓙꓵ ꓠꓬꓹ ꓓꓴ ꓟ ꓫꓸ ꓙꓵ ꓢꓴ ꓟ ꓥ ꓠꓻ ꓓꓴ ꓒꓬꓽ ꓓꓴ ꓙꓳ ꓶꓼ ꓟꓽ ꓛꓳ ꓢꓴ ꓕꓲ ꓜꓴ ꓟ ꓕꓲ ꓖꓶ ꓠꓲ ꓕꓽ ꓠꓲꓹ ꓜꓳ꓿ ꓖꓳ ꓟ ꓕꓽ ꓕꓲ ꓖꓶ ꓢꓯꓼ ꓖꓴ ꓖꓳ ꓟ ꓕ ꓕꓲ ꓖꓶ ꓙꓳˍ ꓡꓯꓽ ꓘꓳ ꓕꓱ ꓡꓱ ꓐꓯ꓿ ꓪꓴꓸ ꓡꓰ ꓠꓬꓲ ꓮ ꓬꓲꓼ ꓠꓬꓲ ꓤ ꓮꓽ ꓙꓵ ꓠꓬꓲ ꓟ ꓕꓲ ꓡꓰ ꓠꓲꓹ ꓠꓵ ꓡꓯꓽ ꓘꓳˍ ꓟ ꓕꓱ ꓟ ꓥ ꓟꓲ ꓣꓳ ꓬꓲ ꓚꓳꓹˍ ꓟ ꓕꓲ ꓫꓵꓽ ꓥ ꓐꓷ ꓐꓯ ꓓꓴ ꓟ ꓟ ꓥ꓿ ꓪꓴꓸ ꓕꓽ ꓝꓮꓲ ꓕꓲ ꓘꓶꓽ ꓠꓬ ꓡꓴꓽ ꓘꓹ ꓕꓳ 10 ꓕꓱ ꓕꓱ ꓟ ꓠꓬ ꓮꓽ ꓚ ꓫꓵ ꓟꓸ ꓟꓲ ꓕꓲ ꓚꓱꓹ ꓥ ꓪ꓿ ꓡꓴꓽ ꓘꓹ ꓕꓳ 10 ꓕꓱ 25 ꓝꓲꓸ ꓗꓪ ꓚꓳ 37 ꓝꓲꓸ ꓑ ꓛꓲ ꓢ-ꓟ-ꓡꓲ ꓒ ꓟꓸ ꓟꓲ ꓕꓱ ꓟ ꓕꓱ ꓗꓷ ꓠꓬ ꓔꓲ ꓤ ꓛꓳ ꓠꓬꓲ ꓜꓴ ꓬꓲ ꓡꓯ ꓠꓲꓹ ꓟꓲ ꓡꓴꓽ ꓘꓹ 10 ꓕꓱ 25 ꓗꓪ ꓚꓳ ꓠꓲ 37 ꓝꓲꓸ ꓗꓪ ꓛꓲ ꓙꓵꓽ ꓗ ꓒ ꓕꓲ ꓣꓳ ꓬꓰ-ꓢꓴ ꓔꓯ ꓫꓵꓽ ꓠꓬꓲˍ ꓟ ꓕꓲ ꓧꓪꓹ ꓙꓳˍ ꓠꓬ ꓙꓵꓽ ꓗ ꓒ ꓕꓲ ꓣꓳ ꓬꓰ-ꓢꓴ ꓔꓯ ꓫꓵꓽ ꓠꓬꓲˍ ꓐꓰ ꓦꓰꓼ ꓡ ꓢꓲ ꓒ ꓒꓽꓳ ꓕꓲ ꓞꓲꓼ ꓕꓲ ꓑ ꓟ ꓢꓯꓼ ꓟꓬ ꓟꓶ ꓠꓹ ꓟ ꓥꓪ ꓮ ꓡꓲ ꓬꓰ ꓠꓯꓹ ꓡ ꓕꓽ ꓡꓳ꓿ ꓬꓰ-ꓢꓴ ꓡꓰ ꓬꓲ ꓔꓯ ꓙꓵꓽ ꓗ ꓕꓳ ꓶ ꓗꓪ ꓮ ꓡꓲ ꓗꓴ ꓔ ꓡ ꓠꓴ ꓮ ꓡꓲ ꓵ ꓟꓶˍ ꓡ ꓐꓰ ꓠ ꓠꓬꓲˍ ꓕꓯ ꓬꓲ ꓒꓳꓹ ꓖꓶ ꓢꓲ ꓠꓴ ꓠꓬ ꓕꓲ ꓠꓲꓹ ꓟ ꓡꓱꓸꓼ ꓕꓲ ꓖꓶ ꓟꓬ ꓡꓱꓸꓼ ꓕꓲ ꓢꓯꓼ ꓡꓱꓸꓼ ꓕꓲ ꓙꓽ ꓠꓲꓹ ꓡꓱꓸꓼ ꓢꓲ ꓒꓽ ꓠꓴ ꓪꓴ-ꓢ ꓔꓯ ꓠꓲꓹ ꓠꓵ ꓠ ꓗꓹ ꓡꓳ꓿ ꓝꓮꓲ ꓠꓴ ꓚꓲꓸ ꓛꓬ ꓔꓯ ꓠꓲꓹ ꓠꓵ ꓟ ꓡꓰ ꓐꓰ ꓠꓶꓽ ꓛꓳ ꓕꓲ ꓛꓳ ꓔꓯ ꓠꓲꓹ ꓠꓵ ꓠ ꓗꓹ ꓡꓳ ꓐꓰ ꓐꓳ ꓔ ꓡꓳ ꓐꓰ ꓐꓳ ꓖꓶ ꓡꓳ꓿ ꓬꓰ-ꓢꓴ ꓡꓰ ꓬꓲ ꓔꓯ ꓠꓴ ꓒꓳꓹ ꓖꓶ ꓬꓰˍ ꓡꓳ꓿ ꓠꓴ ꓕꓱ ꓡꓱ ꓬꓰˍ ꓕꓯ ꓠꓽ ꓢꓯꓸ ꓔꓬ ꓟꓶˍ ꓥꓳ ꓐꓯ ꓖꓶˍ ꓡꓳ꓿ ꓟꓸ ꓒ ꓪꓴꓸ ꓗꓪ ꓠꓽ ꓦ ꓢꓲ ꓕꓲ ꓑꓹ ꓤ ꓪꓴꓸ ꓕꓽ ꓪꓴꓸ ꓗꓪ ꓥꓪ ꓓꓵꓽ ꓙ ꓟꓶ ꓓꓴ ꓕꓲ ꓫꓵꓽ ꓟꓳꓻ ꓓꓴ ꓟ ꓠꓽ ꓠꓲ ꓢꓲꓽ ꓫꓬ ꓕꓳ ꓶ ꓟꓸ ꓢꓴ ꓕꓲ ꓣꓳ꓾ ꓢꓲꓽ ꓫꓬ ꓕꓳ ꓶ ꓔꓯ ꓮꓽ ꓘꓶꓸ ꓢꓷꓸ ꓔꓳ ꓫꓵꓽ ꓕꓲ ꓣꓳ ꓠꓲ ꓢꓲ ꓒꓽ ꓬꓰ-ꓢꓴ ꓔꓯ ꓠ ꓠꓬꓲ ꓘꓶꓽ ꓠ ꓠꓬꓲ ꓡ ꓠꓯ ꓪꓴꓸ ꓕꓽ ꓙꓵꓽ ꓗ ꓗꓪ ꓟꓽ ꓓ ꓬꓲ ꓚꓳꓹˍ ꓟ ꓟꓽ ꓓ ꓒꓵꓽˍ ꓟ ꓬꓲ ꓘꓶꓽ ꓠꓬꓲ ꓘꓶꓽ ꓙꓳˍ ꓟ ꓥ꓿ ꓕꓲ ꓘꓶꓽ ꓟ ꓠꓬ ꓣꓳ ꓪꓴ-ꓢ ꓔꓯ ꓕꓲ ꓠꓲꓹ ꓟ ꓡꓱꓸꓼ꓾ ꓕꓲ ꓗꓳꓹ ꓓꓵ ꓡꓱꓸꓼ꓾ ꓕꓲ ꓦ ꓡꓱꓸꓼ ꓪꓴ-ꓢ ꓔꓯ ꓒꓵꓽˍ ꓟ ꓠꓲꓹ ꓠꓵˍ ꓟ ꓙꓳ ꓠꓽ ꓔ ꓐꓯˍ꓿ ꓪꓴꓸ ꓟ ꓢꓯꓸ ꓢꓲ ꓒꓽ ꓬꓰ-ꓢꓴ ꓐꓯ ꓘꓶꓽ ꓟꓽ ꓥ ꓟ ꓑꓶꓸ ꓓꓴ ꓥ ꓔꓲ ꓓꓵꓽ ꓙ ꓟꓶ ꓬꓰ ꓠꓯ ꓥ ꓠꓲ ꓙꓽ ꓟꓶ ꓓꓴ ꓟ ꓪꓴꓸ ꓟ ꓢꓲ ꓒꓽ ꓬꓰ-ꓢꓴ ꓠꓲ ꓐꓱ ꓫꓵꓽ ꓐꓯ ꓘꓶ ꓕꓲ ꓡꓰ ꓙꓽ ꓟꓶ ꓗꓷ ꓠꓯ꓿ ꓪꓴꓸ ꓡꓰ ꓗꓷ ꓬꓲ ꓛꓬ ꓐꓯ ꓕꓯ ꓢꓲ ꓒꓽ ꓬꓰ-ꓢꓴ ꓠꓲ ꓕꓱ ꓓꓳ ꓡꓳ ꓫꓵꓽ ꓟ ꓥ꓿ ꓪꓴ-ꓢ ꓟꓸ ꓒ ꓟ ꓗꓪ ꓚꓳ ꓕꓱ ꓓꓳ ꓡꓳ ꓫꓵꓽ꓿ ꓪꓴ-ꓢ ꓐꓯ ꓘꓶ ꓗꓪ ꓚꓳ ꓠꓽ ꓠꓲ ꓥ ꓪ꓿ ꓥ ꓪꓴꓸ ꓟ ꓕꓲ ꓘꓶꓽ ꓓꓵꓽ ꓙ ꓟꓶ ꓣꓳ꓿ ꓪꓴꓸ ꓕꓽ ꓠꓬꓲ ꓘꓶꓽ ꓕꓲ ꓘꓶꓽ ꓟ ꓠꓽ ꓠꓲ ꓠꓴ ꓗ ꓛꓳꓽ꓾ ꓠꓴ ꓛꓳꓽ ꓒꓯꓹ꓾ ꓠꓴ ꓚꓲ ꓛꓬ ꓔꓯ ꓠꓲꓹ ꓠꓵ ꓟ ꓕꓲ ꓡꓰ ꓠꓲꓹ ꓠꓵ ꓠꓽ ꓔ ꓥ ꓐꓯ ꓓꓴ ꓕꓲ ꓘꓶꓽ ꓟ꓿ ꓪꓴꓸ ꓟ ꓗꓷ ꓢꓲ ꓒꓽ ꓬꓰ-ꓢꓴ ꓠꓲ ꓐꓱ ꓫꓵꓽ ꓘꓶꓽ ꓟ ꓥ ꓐꓷˍ ꓟ꓿ ꓪꓴ-ꓢ ꓟꓸ ꓒ ꓟ ꓠꓲ ꓕꓱ ꓓꓳ ꓡꓳ ꓫꓵꓽ꓿ ꓪꓴꓸ ꓡꓰ ꓗꓷ ꓢꓲ ꓒꓽ ꓬꓰ-ꓢꓴ ꓠꓲ ꓠꓽ ꓠꓲ ꓥꓳ ꓐꓯ ꓓꓴ ꓟ ꓐꓯ ꓓꓳ ꓡ ꓪ꓿ ꓥꓳ ꓠꓴ ꓐꓯ ꓓꓴ ꓟ ꓗꓹ ꓜꓳ ꓡꓰꓳ ꓐꓯ꓿ ꓪꓴꓸ ꓕꓽ ꓢꓲ ꓒꓽ ꓬꓰ-ꓢꓴ ꓔꓯ ꓫꓵꓽ ꓠꓬꓲ ꓠꓹ ꓟ ꓐꓱ ꓪꓴ-ꓢ ꓟ ꓠꓲ ꓗꓷ ꓠ ꓠꓬꓲ ꓡ ꓠꓯ꓿ ꓪꓴꓸ ꓕꓽ ꓢꓲ ꓒꓽ ꓬꓰ-ꓢꓴ ꓠꓲ ꓝꓮꓲ ꓕꓲ ꓧꓪꓹ ꓬꓲ ꓔꓯ ꓬꓲ ꓔꓯ ꓢꓲ ꓠꓲ ꓪꓴꓸ ꓟ ꓬꓲ ꓫꓸ ꓪ ꓘꓶꓽ ꓟ ꓫꓵꓽ ꓠꓬꓲ ꓘꓶꓽ ꓟ ꓬꓲ ꓔꓯ ꓫꓵꓽ ꓠꓬꓲ ꓡꓳ ꓫꓵꓽ꓿ ꓪꓴꓸ ꓕꓽ ꓐꓯ ꓠꓽ ꓬꓲ ꓐꓯ ꓜꓳꓽ ꓪꓰ ꓐꓷ ꓬꓲ ꓗꓷ ꓗꓹ ꓔꓯ ꓠꓲ ꓟꓽ ꓓ ꓒꓵꓽ ꓓꓴ ꓟ ꓪꓴꓸ ꓟ ꓥ ꓐꓷ ꓐꓯ ꓓꓴ ꓟ ꓞꓳ ꓤ ꓟ ꓟꓽ ꓢꓷꓸ ꓔꓳ ꓫꓵꓽ ꓟꓽ ꓥꓳ ꓫꓵꓽ꓿ ꓣꓳ ꓢꓷꓸ ꓢꓷꓸ ꓬꓲ ꓥꓳꓽ ꓡꓱ ꓫꓵꓽ ꓙꓳˍ ꓟ ꓥ꓿ ꓪꓴꓸ ꓕꓽ ꓪꓴꓸ ꓘꓪ ꓚꓳ ꓠꓽ ꓠꓲ ꓢꓲ ꓒꓽ ꓬꓰ-ꓢꓴ ꓠꓲ ꓢ-ꓟ-ꓡꓲ ꓒ ꓟꓸ ꓟꓲ ꓟ ꓚ ꓟꓸ ꓖꓴ ꓡꓳ꓿ ꓕꓽ ꓪꓴꓸ ꓟ ꓕꓲ ꓧꓪ ꓛꓳꓽ ꓡꓯ 25 ꓝꓲꓸ ꓥ꓾ 25 ꓝꓲꓸ ꓗꓪ ꓚꓳ ꓗꓳ ꓑꓳ꓿ 29 ꓗꓪ ꓚꓳ꓿ 29꓿ ꓖꓳ ꓡꓱ ꓥ ꓟꓲ ꓙꓵꓽ ꓗ ꓐ ꓖꓳ ꓟ ꓠꓬ ꓚꓲ ꓛꓬ ꓠꓽ ꓔꓱꓹ ꓜꓳꓽ ꓢꓴ ꓠꓹ ꓟ ꓟꓳꓸ ꓖꓶ ꓠꓲꓹ ꓫꓵˍ ꓠꓬꓲ ꓬꓰ-ꓢꓴ ꓔꓯ ꓖꓳ ꓡꓱ ꓥ ꓠꓬ ꓥꓪ ꓠꓴꓽ ꓛꓳ ꓕꓲ ꓛꓳ ꓮꓽ ꓟ ꓥ ꓡ ꓐꓯˍ ꓡꓳ꓿ ꓖꓳ ꓕꓯ ꓬꓰ-ꓢꓴ ꓡꓰ ꓬꓲ ꓔꓯ ꓒꓳꓹ ꓖꓶ ꓢꓲ ꓡ ꓞꓳ ꓕꓲ ꓣꓳ ꓠꓬ ꓙꓱ-ꓣꓴ-ꓢ-ꓡꓱ ꓗꓪ ꓐꓰ ꓙꓱ-ꓡꓲ-ꓘꓳ ꓗꓪ ꓬꓯꓼ ꓙꓰˍ ꓕꓯ ꓬꓲ ꓠꓬ ꓒꓬꓹ ꓕꓽ ꓢꓴ ꓕꓲ ꓧꓳꓽ ꓔꓯ ꓔꓳꓹ ꓙꓳˍ ꓡꓳ꓿ ꓬꓲ ꓪꓽ ꓡꓰ ꓬꓲ ꓖꓳ ꓙꓳ ꓮꓽ ꓙꓵ ꓥꓳ ꓗꓷ ꓢꓲ ꓬꓲ ꓔꓯ ꓔꓲꓸ ꓢꓲ ꓠꓬꓲ ꓟꓽ ꓫꓵꓽ ꓟꓽ ꓢꓯꓼ ꓡꓳ ꓔ ꓬꓰ ꓢꓲ ꓙꓰ ꓗꓷꓳ꓿ ꓖꓳ ꓕꓯ ꓙ ꓖꓴ ꓖꓳ ꓕꓲ ꓙꓱ ꓗꓪ ꓔꓲ ꓒ ꓕꓲ ꓣꓳ ꓬꓯꓼ ꓡ ꓢꓲ ꓬꓲ ꓔꓯ ꓟꓴ ꓗꓸ ꓠꓬ ꓗꓴ ꓫꓬꓸ ꓗꓪ ꓐꓰ ꓗꓳꓸ ꓙˍ ꓡꓳ꓿ ꓝꓮꓲ ꓡꓱꓽ ꓬꓰ ꓡ ꓞꓳ ꓕꓲ ꓣꓳ ꓖꓳ ꓕꓲ ꓔꓳꓸ ꓗꓪ ꓛꓲ ꓡ ꓢꓲ ꓬꓲ ꓔꓯ ꓡꓳꓸ ꓟꓳˍ ꓟꓲ ꓖꓳ ꓟ ꓡꓰ ꓐꓰ ꓖꓳ ꓫꓬꓸ ꓗꓪ ꓖꓳ ꓙꓰˍ ꓡꓳ꓿ ꓖꓳ ꓡꓱ ꓥ ꓟꓲ ꓓꓵꓽ ꓓꓳ ꓢꓴ ꓢ-ꓟ-ꓡꓲ ꓡ ꓞꓳ ꓕꓲ ꓣꓳ ꓖꓳ ꓗꓪ ꓛꓲ ꓡ ꓢꓲ ꓬꓲ ꓔꓯ ꓟꓳꓻ ꓗꓸ ꓠꓬ ꓫꓱꓹ ꓤ ꓔꓳ ꓡ ꓡꓳ꓿ ꓬꓲ ꓠꓬ ꓬꓲ ꓔꓯ ꓡ ꓢꓲ ꓬꓲ ꓠꓽ ꓓꓴ ꓗꓪ ꓮꓽ ꓛꓬ ꓞꓷꓹˍ ꓐꓰ ꓕꓱ ꓡꓱ ꓙꓵꓻ ꓟꓲ ꓖꓶ ꓢꓲ ꓠꓬꓲ ꓬꓲ ꓜꓶꓻ ꓕꓱ ꓖꓶˍ ꓡꓳ꓿ ꓝꓮꓲ ꓠꓬ ꓬꓲ ꓚꓲ ꓛꓬ ꓕꓳ ꓡ ꓟꓴꓽ ꓗꓪ ꓜꓲꓽ ꓞꓲ ꓢꓲ ꓪꓰ ꓤ ꓦꓲ ꓗꓪ ꓧꓳꓽ ꓔꓯꓹ ꓙꓰ ꓢꓲ ꓠꓬꓲ ꓬꓲ ꓔꓯ ꓣꓱꓽ ꓙˍ ꓡꓳ꓿ ꓮ ꓠꓯꓹ ꓕꓲ ꓠꓬꓲ ꓠꓬ ꓓꓲ-ꓠ-ꓣꓲ ꓠꓬꓲ ꓒꓯꓼ ꓣꓳ ꓡ ꓢꓲ ꓪꓰ ꓤ ꓦꓲ ꓢꓲ ꓒꓽ ꓔꓯ ꓖꓶ ꓢꓲ ꓠꓬꓲ ꓠꓴ ꓬꓲ ꓔꓯ ꓡꓳꓸ ꓙ ꓠꓬꓲ ꓙ ꓕꓱ ꓟ ꓕꓯꓽ ꓢꓲ ꓬꓲ ꓑꓶꓸ ꓓꓴ ꓠꓴ ꓮꓸ ꓫꓵ ꓣꓱꓽ ꓗꓷˍ ꓟꓲ ꓥꓪ ꓬꓲꓼ ꓡ ꓕꓯ ꓠꓴ ꓔꓯ ꓣꓱꓽ ꓖꓶˍ ꓥꓳ ꓐꓯ ꓖꓶˍ ꓡꓳ꓿ ꓠꓴ ꓓꓵꓽ ꓙꓽ ꓠꓬꓲ ꓡ ꓞꓳ ꓕꓱ ꓢ ꓣꓳ ꓗꓪ ꓐꓰ ꓒꓬꓹ ꓤ ꓢꓴ ꓔꓯ ꓔꓳꓹ ꓜꓳꓽˍ ꓢꓴ ꓬꓲ ꓠꓶꓽ ꓛꓳ ꓕꓲ ꓛꓳ ꓒꓬꓱꓼ ꓡ ꓟ ꓠꓬ ꓮ ꓡꓲ ꓕꓲ ꓣꓳ ꓥ ꓡ ꓐꓰ ꓠ ꓠꓬꓲˍ ꓡꓳ꓿ ꓬꓲ ꓡꓰ ꓬꓲ ꓔꓯ ꓫꓱꓹ ꓤ ꓢꓴ ꓖꓳ ꓕꓲ ꓣꓳ ꓟ ꓥꓳ ꓐꓰ ꓐꓳ ꓖꓶˍ ꓡꓳ꓿ ꓖꓳ ꓕꓯ ꓬꓰ-ꓢꓴ ꓡꓰ ꓬꓲ ꓔꓯ ꓠꓴ ꓪꓽ ꓟꓲ ꓖꓳ ꓕꓲ ꓣꓳ ꓟ ꓡꓰ ꓐꓰ ꓬꓲ ꓙꓰ ꓐꓯ ꓖꓶˍ ꓡꓳ꓿ ꓬꓲ-ꓢꓷ-ꓡꓰ ꓡ ꓞꓳ ꓔ ꓔꓲ ꓢ-ꓟ-ꓡꓲ ꓒ ꓟꓽ ꓪꓽ ꓡꓯꓽ ꓘꓳ ꓓꓴ ꓟ ꓠꓽ ꓠꓲ ꓬꓲ ꓔꓴ ꓘꓳꓼ ꓬꓲ ꓦ ꓘꓳꓼ ꓖꓳ ꓡꓱ ꓬꓲ ꓟꓸ ꓟꓲ ꓚꓪ ꓟꓲ ꓙꓳ ꓡꓰ ꓣꓳ ꓫꓵ꓿ ꓢ-ꓟ-ꓡꓲ ꓒ ꓟꓳꓻ ꓥꓳ ꓐꓯ ꓠꓬ ꓗꓴ ꓢꓲ ꓕꓲ ꓛꓱꓽ ꓔꓯ ꓢꓲ ꓒꓳꓹ ꓢꓴ ꓢ-ꓟ-ꓡꓲ ꓒ ꓔ ꓔꓲ ꓠꓽ ꓠꓲ ꓙꓪ ꓡꓯꓽ ꓘꓳ ꓟꓽ ꓓ꓾ ꓙꓪ ꓡꓯꓽ ꓘꓳ ꓟꓽ ꓠ ꓟꓲ ꓠꓲ ꓙꓱꓽ ꓙ ꓗꓷ ꓔꓳ ꓫꓵ ꓬꓲ-ꓢꓷ-ꓡꓰ ꓒ ꓕꓲ ꓜꓴ ꓟ ꓪ ꓕꓽ ꓞꓳ ꓤ ꓕꓲ ꓣꓳ ꓠꓽ ꓠꓲ ꓬꓲ-ꓢꓷ-ꓡꓰ ꓒ ꓥ ꓐꓷˍ ꓥꓳ ꓟ ꓥ꓿ ꓬꓲ-ꓢꓷ-ꓡꓰ ꓒ ꓕꓲ ꓣꓳ ꓙ ꓖꓴ ꓫꓱꓽˍ ꓟ ꓗꓪ ꓧꓶꓽ ꓚꓵ ꓔꓲ ꓢꓴ ꓠꓲ ꓬꓲ ꓔꓯ ꓓꓶꓽ ꓡ ꓪ꓾ ꓬꓲ ꓔꓯ ꓲ ꓡ ꓪ꓾ ꓬꓲ ꓔꓯ ꓢꓰꓼ ꓡ ꓪ꓿ ꓟꓽ ꓫꓵ ꓟꓽ ꓢꓯꓸ ꓖꓳ ꓗꓪ ꓡꓳ ꓗꓷ ꓦꓲ ꓢꓲ ꓠꓲ ꓬꓲ ꓙꓳˍ ꓟ ꓶꓻ ꓤ ꓥ ꓟꓲ ꓮꓽ ꓙꓵ ꓔꓯꓹ ꓤ ꓖꓰ ꓬꓲ ꓙꓬ ꓡꓯ ꓪ ꓗꓪ ꓡꓳ ꓗꓷ ꓦꓲ ꓐꓷ꓿ ꓡꓳ ꓗꓷ ꓦꓲ ꓕꓽ ꓠꓽ ꓠꓲ ꓢꓲ ꓒꓽ ꓬꓰ-ꓢꓴ ꓠꓲ ꓮꓽ ꓢꓳ ꓑ ꓟꓸ ꓒ ꓪꓴꓸ ꓕꓲ ꓣꓳ ꓟ ꓔꓯ ꓠ ꓠꓬꓲꓳ꓿ ꓟꓸ ꓖꓴ ꓕꓲ ꓕꓲ ꓝꓲˍ ꓟ ꓢ-ꓟ-ꓡꓲ ꓒ ꓟꓸ ꓟꓲ ꓟꓸ ꓟ ꓙꓳˍ ꓢꓲ ꓕꓽ ꓔꓲ ꓒ ꓕꓲ ꓣꓳ ꓡ ꓙꓳ꓿ ꓔꓲ ꓒ ꓕꓲ ꓣꓳ ꓡ ꓕꓽ ꓠꓽ ꓠꓲ ꓔꓲ ꓒ ꓟ ꓠꓲ ꓗꓳꓸ ꓢ ꓙ ꓕꓲ ꓚꓳ ꓢꓲ ꓠꓲ ꓖꓪ ꓠꓻ ꓢꓴ ꓟ ꓔꓯ ꓟꓽ ꓬꓲ ꓠꓹ ꓬꓲ ꓠꓽ ꓬꓲ ꓙ ꓖꓴ ꓚꓱꓹ ꓗꓪ ꓖꓰ ꓣꓳ ꓐꓯ꓿ ꓮ ꓝꓮꓲ ꓠꓽ ꓠꓲ ꓡꓱꓽ ꓬꓲ ꓒ ꓬꓲ ꓪꓽ ꓗꓷ ꓔꓲ ꓒ ꓪꓴ-ꓢ ꓟꓲꓽ ꓬꓰ ꓢꓴ ꓥ ꓪ꓿ ꓢꓲ ꓚꓰꓸ ꓦꓳ ꓫꓵꓽ ꓞꓳ ꓤ ꓥ ꓪ꓿ ꓖꓳ ꓟ ꓖꓶ ꓖꓳ ꓕꓲ ꓚꓱꓹ ꓟ ꓔꓯ ꓔꓲ ꓚ ꓡꓳ ꓙꓳ꓿ ꓪꓴꓸ ꓡꓰ ꓖꓶ ꓖꓳ ꓢ ꓠꓹ ꓢꓴ ꓟ ꓔꓯ ꓟꓳꓻ ꓕꓽ ꓠꓽ ꓠꓲ ꓠꓱꓸ ꓐꓯꓼ ꓕꓲ ꓛꓱꓽ ꓚꓳ ꓬꓲ ꓗꓷ ꓠꓲ ꓚꓳ ꓒ ꓕꓬ ꓟꓽ ꓖꓰ ꓟꓽ ꓬꓲ ꓠꓹ ꓙ ꓢ ꓣꓳ ꓕꓲ ꓣꓳ ꓟ ꓡꓳ ꓙꓳ ꓐꓯ ꓟ꓿ ꓢ ꓣꓳ ꓕꓲ ꓣꓳ ꓟ ꓛꓲ ꓡ ꓕꓽ ꓠꓽ ꓠꓲ ꓪꓴꓸ ꓕꓲ ꓣꓳ ꓟ ꓔꓯ ꓠꓽ ꓠꓲ ꓢ-ꓟ-ꓡꓲ ꓒ ꓟ ꓥ ꓐꓷ꓿ ꓪꓴ-ꓢ ꓬꓲ ꓠꓽ ꓠꓲ ꓬꓲ ꓮꓸ ꓟꓴꓽ ꓜꓶꓽ ꓓꓴ ꓟ ꓗꓪ ꓚꓳ ꓠꓽ ꓢꓲ ꓠꓲ ꓪꓴ-ꓢ ꓞꓳ ꓠꓹ ꓟ ꓔꓯ ꓬꓲꓼ ꓙ ꓙꓳ꓿ ꓞꓳ ꓠꓹ ꓟ ꓔꓯ ꓬꓲ ꓠꓯ ꓞꓲꓼ ꓫꓬꓹ ꓖꓴ ꓬꓲ ꓓꓳꓻ ꓓꓴ ꓔꓳ ꓖꓴ ꓢꓲ ꓠꓲ ꓙꓳ ꓙ ꓘꓴꓽ ꓗꓪ ꓧꓳꓽ ꓔꓯꓹ ꓖꓰ ꓢꓲ ꓠꓲ ꓬꓲ ꓠꓽ ꓔꓶꓸ ꓗꓪ ꓬꓲ ꓐꓱ ꓬꓲ ꓡꓰ ꓒꓴ ꓐꓶ ꓢꓲ ꓠꓲ ꓠꓬꓹ ꓝꓲ ꓫꓵꓽ꓿ ꓪꓴꓸ ꓕꓽ ꓢꓲ ꓒꓽ ꓬꓰ-ꓢꓴ ꓠꓲ ꓠ ꓠꓬꓲ ꓓꓴ ꓟ ꓕꓲ ꓘꓶꓽ ꓟ ꓮꓽ ꓘꓶꓸ ꓣꓳ ꓖꓶ ꓠꓲ ꓓꓵꓽ ꓙꓽ ꓓꓴ ꓙꓳˍ ꓟ ꓥ꓿ ꓬꓲ ꓠꓲ ꓠ ꓠꓬꓲ ꓘꓶꓽ ꓟ ꓠꓬ ꓠ ꓠꓬꓲ ꓘꓶꓽ ꓟ ꓠꓽ ꓮ ꓡꓲ ꓥ꓿ ꓢ ꓣꓳ ꓟ ꓗꓪ ꓚꓳ ꓮ ꓡꓲ ꓕꓲ ꓣꓳ ꓟ ꓗꓳ ꓢ ꓟ ꓠꓻ ꓬꓲ ꓢꓴ ꓟ ꓔꓯ ꓬꓲꓻ ꓙ ꓢꓴ ꓟ ꓬꓲ ꓗ ꓛꓳꓽ ꓬꓲ ꓛꓳꓽ ꓒꓯꓹ ꓮ ꓡꓲ ꓕꓲ ꓣꓳ ꓟ ꓥ ꓐꓰ ꓠ ꓠꓬꓲ ꓡ ꓕꓽ ꓕꓲ ꓘꓶꓽ ꓓꓰꓽ ꓙꓳ ꓟ ꓢ-ꓟ-ꓡꓲ ꓒ ꓟ ꓥꓳ ꓐꓯ ꓠꓲ ꓬꓲ ꓐꓯ ꓠ ꓗꓷ ꓣꓳ ꓫꓵ꓿ ꓕꓱ ꓖꓶ ꓟꓽ ꓕꓱ ꓓꓳ ꓡ ꓐꓷˍ ꓥꓳ꓿ ꓪꓴꓸ ꓟ ꓠꓽ ꓠꓲ ꓮꓽ ꓙꓵ ꓢꓴ ꓠ ꓠꓹ ꓠꓬꓲ ꓟ ꓗꓪ ꓠ ꓠꓬꓲ ꓫꓵꓽ ꓘꓶꓽ ꓥꓳ ꓫꓬ ꓠꓲ ꓪꓴꓸ ꓕꓽ ꓟꓸ ꓖꓴ ꓠꓲꓹ ꓫꓵ ꓓꓴ ꓟ ꓠꓽ ꓠꓲ ꓠꓵ ꓠꓲꓹ ꓐꓯ ꓓꓴ ꓟ ꓕꓱ ꓟ ꓮꓸ ꓫꓵ ꓥ꓿ ꓣꓳ ꓛꓳꓽ ꓒꓯꓹ ꓣꓳ ꓠꓴꓽ ꓧꓪ ꓣꓳ ꓮꓸ ꓬꓲꓼ ꓠꓬꓲ ꓤ ꓟ ꓮ ꓡꓲ ꓕꓲ ꓣꓳ ꓟꓽ ꓥ꓿ ꓮ ꓡꓲ ꓓꓵꓽ ꓙ ꓗꓴꓸ ꓔ ꓢꓴ ꓟꓽ ꓥ ꓐꓯ ꓟ ꓟꓸ ꓖꓴ ꓠꓲꓹ ꓫꓵ ꓫꓵ꓿ ꓖꓳ ꓡꓱ ꓥ ꓕꓽ ꓣꓳ ꓔꓳꓹ ꓜꓳꓽ ꓡ ꓟ ꓦꓬꓼ ꓠꓬꓲ ꓗꓪ ꓣꓳ ꓥ ꓟꓲ ꓕꓱ ꓡꓱ ꓫꓵ ꓮꓽ ꓟꓯꓹ ꓔꓳꓹ ꓜꓳꓽ ꓗꓷ ꓥꓳ꓿ ꓕꓲ ꓠꓬꓲ ꓡꓰ ꓕꓲ ꓠꓬꓲ ꓦꓰꓼ ꓟꓷꓼ ꓢꓴ ꓫꓸ ꓠꓬꓹ ꓢꓴ ꓖꓪꓽ ꓓꓴ ꓓꓳ ꓓꓴ ꓟꓽ ꓙꓳ ꓢꓴ ꓧꓶꓽ ꓚꓱꓹ ꓔꓲꓸ ꓗꓷ ꓔꓳ ꓫꓵꓽ ꓞꓳ ꓤ ꓮ ꓟꓶ ꓟ ꓦꓬꓼ ꓠꓬ ꓡꓯꓽ ꓧꓪ ꓠꓽ ꓖꓶ ꓠꓽ ꓟꓽ ꓑꓶꓸ ꓟ ꓥ꓿ ꓮ ꓣꓳ ꓕꓯ ꓖꓶ ꓠꓲ ꓔꓲꓸ ꓡ ꓥ ꓐꓯ ꓢꓲ ꓠꓲ ꓣꓳ ꓕꓯ ꓖꓶ ꓫꓵꓽ ꓧꓪ ꓡ ꓥ ꓐꓯ ꓢꓲ ꓠꓲ ꓣꓳ ꓔꓯ ꓜꓲ ꓞꓳꓹ ꓡ ꓥ ꓙꓽ ꓟꓶ ꓢꓲ ꓠꓲ ꓠꓱꓸ ꓐꓯꓼ ꓕꓲ ꓚꓱꓹ ꓗꓪ ꓚꓳꓸ ꓠꓬꓲ ꓣꓳ ꓫꓵꓽ ꓖꓶ ꓗꓷ ꓡ ꓗꓴꓸ꓿ ꓖꓳ ꓡꓱ ꓥ ꓟꓲ ꓢꓲ ꓒꓽ ꓬꓰ-ꓢꓴ ꓡꓰ ꓣꓳ ꓔꓯ ꓟꓸ ꓗꓷ ꓔ ꓟ ꓠꓬ ꓕꓲ ꓡꓱ ꓫꓵꓽ ꓞꓳ ꓤ ꓔꓯ ꓕꓽ ꓠꓲꓹ ꓒꓳꓼ ꓕꓽ ꓠꓲꓹ ꓜꓳ ꓣꓳ ꓖꓲ ꓢꓲ ꓠꓲ ꓢꓯꓼ ꓕꓵꓼ ꓢꓲ ꓠꓲ ꓬꓲꓻ ꓙ ꓬꓲꓻ ꓙ ꓠ ꓔ ꓥ ꓐꓯꓳ ꓫꓵ꓿ ꓐꓲ-ꓡꓲ ꓖꓶ-ꓣꓷ ꓟꓸ ꓒ ꓓꓽ ꓟ ꓬꓲ ꓪꓽ ꓕꓲ ꓜꓴꓻ ꓟ ꓗꓪ ꓚꓳ Samaritan Purse ꓐꓯ ꓢꓲ ꓠꓲ ꓕꓲ ꓜꓴꓻ ꓒꓴ ꓦ ꓢ-ꓟ-ꓡꓲ ꓒ ꓬꓲ ꓒꓴ ꓗꓷ ꓕꓴ ꓐꓯ ꓢꓲ ꓠꓲ ꓪꓴꓸ ꓕꓲ ꓜꓴꓻ ꓟ ꓠꓲ ꓬꓲꓻ ꓙ ꓓꓴ ꓟ ꓖꓶ ꓮꓽ ꓟꓯꓹ ꓖ ꓗꓪ ꓮꓽ ꓟꓯꓹ ꓣꓳ ꓔꓯ ꓮꓽ ꓟꓯꓹ ꓟꓵꓽ ꓗꓪ ꓕꓱ ꓡꓱ ꓬꓲꓻ ꓙ ꓠꓬ ꓮꓽ ꓟꓲ ꓫꓵꓻ ꓟꓲ ꓕꓱ ꓗꓪ ꓥ ꓟꓲ ꓣꓳ ꓖꓪ ꓙꓱ ꓮꓽ ꓘꓪ ꓟ ꓗꓪ ꓖꓳ ꓡꓱ ꓫꓵꓽ ꓬꓲꓻ ꓙ ꓠꓹ ꓟ ꓐꓱ ꓮꓽ ꓔꓲꓸ ꓤ ꓒꓴ ꓟ ꓡꓽ ꓫꓵ ꓠꓸ ꓓꓴ ꓬꓲꓼ ꓡꓯ ꓣꓱꓽ ꓬꓯꓼ ꓟ ꓗꓪ ꓗꓳ ꓒꓴ ꓕ ꓑꓳ ꓬꓲꓻ ꓙ ꓡꓯꓽ ꓘꓳ ꓐ ꓡ ꓠꓹ ꓟ ꓐꓱ ꓟꓽ ꓙꓳ ꓕꓽ ꓡꓰ ꓬꓲꓼ ꓟꓽ ꓠꓹ ꓟ ꓪꓴꓸ ꓡꓰ ꓠꓲ ꓙꓳ ꓓꓴ ꓕꓲ ꓝꓲꓸ ꓟ ꓗꓪ ꓒꓴ ꓟ ꓠꓸ ꓢꓲ ꓠꓲ ꓢꓴ ꓔꓯ ꓬꓲꓻ ꓙ ꓐ ꓡ ꓠꓹ ꓟ ꓐꓱ ꓖꓳ ꓡꓱ ꓒꓴ ꓓꓴ ꓟ ꓠꓽ ꓠꓲ ꓮꓽ ꓘꓶꓸ ꓜꓳꓽ ꓥ ꓥ ꓖꓶ ꓮꓽ ꓘꓶꓸ ꓒꓵꓽ ꓥꓳ ꓥ ꓕꓱ ꓟ ꓠꓽ ꓠꓲ ꓬꓲ ꓚꓳꓹ ꓫꓵꓽ ꓕꓲ ꓫꓵꓽ ꓥ ꓪ꓿ ꓕꓱ ꓕꓲ ꓘꓴ ꓜꓲ ꓞꓳ ꓗꓪ ꓚꓳ ꓓꓳ ꓡ ꓟ ꓙꓲˍ ꓟ ꓟꓲ ꓠꓽ ꓠꓲ ꓢ-ꓟ-ꓡꓲ ꓒ ꓕꓲ ꓡꓰ ꓟꓲꓽ ꓓꓽ ꓟ ꓓꓳ ꓡ ꓓꓴ ꓬꓲ ꓙꓵꓹ ꓬꓲ ꓦꓬꓼ ꓛꓲ ꓡ ꓓꓴ ꓬꓳ ꓐꓯ ꓓꓴ ꓕꓲ ꓘꓶꓽ ꓟ ꓖꓳ ꓟ ꓥ ꓟꓲ ꓮ ꓬꓲꓼ ꓠꓬꓲ ꓤ ꓠꓲꓹ ꓠꓵ ꓡꓯꓽ ꓘꓳˍ ꓟ꓾ ꓮꓽ ꓙꓵ ꓠꓬꓲ ꓟ ꓠꓲꓹ ꓠꓵ ꓡꓯꓽ ꓘꓳˍ ꓟ ꓐꓯ ꓘꓶꓽ ꓥ ꓪ꓿ ꓥ ꓮ ꓡ ꓬꓲ ꓟꓶꓽ ꓗꓪ ꓡ ꓛꓲ ꓡꓳ ꓟ ꓢꓲ ꓒꓽ ꓬꓰ-ꓢꓴ ꓔꓯ ꓡꓯꓼ ꓐꓳ ꓔꓶꓸ ꓓꓴ ꓗꓪ ꓕꓯꓼ ꓗꓷ ꓔ ꓕꓽ꓾ ꓡꓯꓼ ꓐꓳ ꓔꓶꓸ ꓓꓴ ꓗꓪ ꓚꓳ ꓢꓲ ꓒꓽ ꓬꓰ-ꓢꓴ ꓠꓯ ꓠꓽ ꓠꓲ ꓬꓲ ꓛꓳꓽ ꓘꓪ ꓗꓪ ꓬꓲ ꓔꓯ ꓬꓲ ꓠꓹ ꓠꓬꓹ ꓢꓴ ꓔꓶ ꓔꓯ ꓬꓲ ꓠꓹ ꓢꓲ ꓠꓲ ꓪꓴꓸ ꓗꓪ ꓬꓲ ꓟ ꓟ-ꓡꓲ ꓔꓯ ꓟꓳꓻ ꓬꓲ ꓪ꓿ ꓗꓪ ꓬꓳ-ꓦ ꓥ ꓟꓲ ꓪꓴꓸ ꓗꓪ ꓦꓰꓼ ꓠꓬꓹ ꓐꓷ ꓢꓲ ꓗꓴꓸ ꓕꓱ 26 ꓝꓲꓸ 27 ꓝꓲꓸ ꓟ ꓧꓪ ꓟꓳ ꓠꓬ ꓧꓪ ꓪꓵ ꓖꓴ ꓡꓯ ꓠꓯ 25 ꓝꓲꓸ ꓟ ꓗꓪ ꓚꓳ 27 ꓝꓲꓸ ꓟ ꓒ ꓛꓲ꓿ ꓬꓳ-ꓦ ꓕꓳ 19 ꓕꓱ 25 ꓝꓲꓸ ꓗꓪ ꓐꓰ 27 ꓝꓲꓸ ꓕꓱ ꓗꓪ ꓕꓱ ꓡꓱ ꓐꓯˍ꓿ ꓖꓳ ꓡꓱ ꓠꓬꓲ ꓟꓯꓼ ꓤ ꓐꓴ ꓠꓬ ꓬꓲ ꓖꓳ ꓡꓱ ꓬꓰˍ ꓡꓳ꓿ ꓬꓲ ꓟꓹ ꓟ ꓐꓰ ꓬꓲ ꓟꓹ ꓟ ꓬꓲ ꓠꓬꓲ ꓟ ꓖ-ꓡꓲ-ꓳ ꓒ ꓤ ꓟꓶ ꓟ-ꓡꓲˍ ꓐꓰ ꓟ-ꓖ-ꓓ-ꓡꓲ ꓢꓴ ꓟ-ꓡꓲ ꓠꓬ ꓬꓰ-ꓢꓴ ꓡꓯꓼ ꓐꓳ ꓔꓶꓸ ꓓꓴ ꓒ ꓕꓲ ꓗꓪ ꓦꓰꓼ ꓙꓬ ꓡꓳ꓿ ꓬꓲ ꓟꓹ ꓟ ꓐꓰ ꓬꓲ ꓠꓲꓹ ꓠꓵˍ ꓟ ꓛꓳꓽ ꓐꓯ ꓠꓬ ꓒ ꓕꓲ ꓗꓪ ꓦꓰꓼ ꓞꓹ ꓟ ꓔꓯ ꓬꓰ-ꓢꓴ ꓟꓴ ꓗꓸ ꓠꓬ ꓬꓲ ꓡꓰ ꓬꓲ ꓟꓹ ꓟ ꓔꓯ ꓤ ꓟꓶ ꓤꓳ ꓠꓬꓲ ꓠꓹ ꓠꓴ ꓮ ꓐꓲ ꓔꓬ ꓡꓳ꓿ ꓝꓮꓲ ꓬꓲ ꓡꓰ ꓛꓳꓽ ꓒꓯꓹ ꓖꓳ ꓕꓲ ꓣꓳ ꓔꓯ ꓠꓬꓲ ꓠꓹ ꓠꓴ ꓟꓹ ꓟ ꓐꓯ ꓖꓶˍ ꓡꓳ꓿ ꓖꓳ ꓕꓲ ꓙꓵꓹ ꓗꓪ ꓐꓰ ꓛꓳꓽ ꓒꓯꓹ ꓖꓳ ꓕꓲ ꓣꓳ ꓡꓰ ꓬꓲ ꓟꓹ ꓟ ꓔꓯ ꓬꓲ ꓦꓲ ꓗꓪ ꓧꓳꓽ ꓙꓰ ꓢꓲ ꓬꓰ ꓝꓲˍ ꓡꓳ꓿ ꓮ ꓘꓶꓸ ꓫꓸ ꓪꓳ ꓫꓵꓽ ꓕꓲ ꓠꓬꓲ ꓥꓳ ꓟ ꓥ꓿ ꓪꓴꓸ ꓕꓲ ꓠꓬꓲ ꓟ ꓢꓲ ꓒꓽ ꓬꓰ-ꓢꓴ ꓔꓯ ꓢꓰꓼ ꓗꓷ ꓟ ꓣꓳ ꓤ ꓕꓲ ꓣꓳ ꓔꓯ ꓢꓰꓼ ꓟ ꓗꓪ ꓣꓳ ꓠꓬꓹ ꓑꓶꓸ ꓠꓬꓹ ꓟꓽ ꓑꓶꓸ꓿ ꓪꓴꓸ ꓡꓰ ꓥ ꓟꓲ ꓣꓳ ꓤ ꓥ ꓟ ꓑꓶꓸ ꓓꓴ ꓫꓵꓻ ꓗꓳ ꓑꓱꓼ ꓢꓯꓼ ꓕꓵꓼ ꓢꓲ ꓠꓲ ꓪꓴꓸ ꓗꓪ ꓬꓲ ꓔ ꓔꓲ ꓦꓰꓼ ꓠꓬꓹ ꓬꓲ ꓔ ꓔꓲ ꓫꓸ ꓙꓵ ꓠꓬꓹ ꓗꓷ ꓫꓵꓽ ꓠꓵꓻ ꓠꓲꓹ ꓗꓪ ꓚꓳ꓿ ꓮꓽ ꓢꓳ ꓐꓯ ꓓꓴ ꓕꓲ ꓫꓵꓽ ꓟ ꓠꓵꓻ ꓠꓲꓹ ꓟ ꓥꓳ ꓟ ꓪꓴꓸ ꓗꓪ ꓟ ꓖꓶ꓿ ꓪꓴꓸ ꓡꓰ ꓖꓶ ꓪꓴꓸ ꓗꓪ ꓢꓲ ꓒꓽ ꓬꓰ-ꓢꓴ ꓡꓰ ꓟꓳꓻ ꓕꓽ ꓬꓲ ꓟ ꓔꓯ ꓟꓳꓻ ꓕꓽ ꓪꓴꓸ ꓗꓪ ꓦꓰꓼ ꓠꓬꓹ ꓢꓲ ꓤ ꓟꓶ ꓤ ꓪꓴꓽ ꓔꓯ ꓟꓳꓻ ꓕꓽ ꓬꓲ ꓛꓳꓽ ꓒꓯꓹ ꓬꓲ ꓔꓯ ꓛꓳ ꓢꓴ ꓬꓳ-ꓦ ꓔꓯ ꓟꓳꓻ ꓐꓷ꓿ ꓪꓴꓸ ꓕꓽ ꓬꓲ ꓟꓶꓽ ꓢꓰꓼ ꓘꓶꓽ ꓟ ꓡꓯꓼ ꓙꓱˍ ꓟ ꓕꓲ ꓫꓵꓽ ꓟꓲꓽ ꓕꓲ ꓟ ꓓꓳ ꓡꓳ꓿ ꓪꓴꓸ ꓗꓪ ꓬꓲ ꓟ ꓔꓯ ꓤ ꓟꓶ ꓤ ꓪꓳ ꓮ ꓟꓽ ꓪꓴꓽ ꓟꓽ ꓐꓯˍ ꓟ ꓤ ꓟꓶ ꓤ ꓪꓳ ꓮ ꓟꓶ ꓥ ꓠꓽ ꓠꓲ ꓕꓱ ꓡꓰ ꓟꓴꓽ ꓗꓪ ꓖꓲ ꓓꓴ ꓬꓰˍ ꓥꓳ ꓫꓵꓻˍ ꓥꓳ꓿ ꓪꓴꓸ ꓡꓰ ꓪꓴꓸ ꓗꓪ ꓠꓴ ꓒ ꓔꓯ ꓦꓬꓼ ꓢꓴ ꓟ ꓪꓴꓸ ꓟ ꓠꓴ ꓤ ꓥꓳ ꓟ ꓠꓴ ꓤ ꓕꓲ ꓡꓰ ꓢꓪꓽ ꓟ ꓐꓯ ꓖꓴ꓿ ꓪꓴꓸ ꓕꓽ ꓬꓲ ꓟ ꓮ ꓡ ꓫꓵꓻ ꓡ ꓓꓴ ꓬꓰ ꓘꓶꓽ ꓗꓪ ꓔꓲ ꓠꓲ ꓥꓳ ꓟ ꓪꓴꓸ ꓗꓪ ꓬꓳ-ꓦ ꓔꓯ ꓗꓷ ꓠꓲ ꓠꓹ ꓢꓲ ꓠꓲ ꓕꓱ ꓤ ꓑ ꓤ ꓳ ꓠꓴ ꓟ ꓕꓲ ꓟ ꓠꓴ ꓟ ꓥꓳ ꓟ ꓠꓴ ꓟ ꓕꓲ ꓡꓰ ꓢꓪꓽ ꓟ ꓐꓯ ꓢꓲ ꓠꓲ ꓡꓯꓼ ꓙꓱ ꓗꓷ ꓪꓴꓽ ꓫꓵ ꓙꓱꓽ ꓙ ꓟꓶ ꓓꓴ ꓔꓲ ꓥꓳ ꓥꓳ ꓟ ꓖꓶ꓿ ꓪꓴꓸ ꓕꓽ ꓪꓴꓸ ꓕꓲ ꓠꓬꓲ ꓗꓪ ꓚꓳꓸ ꓠꓽ ꓠꓲ ꓬꓳ-ꓦ ꓠꓲ ꓖꓶ ꓟ-ꓡꓲ ꓔꓯ ꓠꓽ ꓠꓲ ꓬꓲ ꓮ ꓟ ꓕꓲ ꓡꓰ ꓫꓳ ꓙ ꓐꓷ ꓡꓳꓸ ꓙ ꓐꓷ꓿ ꓪꓴꓸ ꓕꓲ ꓠꓬꓲ ꓗꓪ ꓚꓳꓸ ꓬꓲ ꓦꓲ ꓗꓪ ꓠꓬꓹ ꓝꓲ ꓐꓷ꓿ ꓣꓳ ꓔꓯ ꓥ ꓟꓲ ꓖꓳ ꓟ ꓕꓲ ꓡꓰ ꓐꓯ ꓗꓷ ꓔꓳ ꓫꓵ꓿ ꓖꓳ ꓕꓲ ꓘꓶꓽ ꓟ ꓠꓽ ꓠꓲ ꓣꓳ ꓔꓯ ꓐꓯ ꓤ ꓣꓳ ꓫꓵꓽ ꓤ ꓧꓪ ꓤ ꓓꓰꓽ ꓥ ꓪ꓾ ꓣꓳ ꓠꓶꓽ ꓧꓪ ꓓꓰꓽ ꓥ ꓪ ꓐꓯ ꓓꓴ ꓬꓲ ꓟꓸ ꓟꓲꓽ ꓟ ꓓꓳ ꓡ꓿ ꓣꓳ ꓮ ꓟ ꓣꓳ ꓠꓬꓲ ꓟ ꓣꓳ ꓮꓽ ꓙꓵ ꓣꓳ ꓮꓽ ꓐꓽ ꓣꓳ ꓠꓬꓲ ꓤ ꓮ ꓬꓲꓼ ꓖꓳ ꓡꓱ ꓒꓬꓱꓼ ꓡ ꓟ ꓖꓳ ꓡꓱ ꓠꓬꓲ ꓣꓳ ꓢꓲ ꓒꓽ ꓬꓰ-ꓢꓴ ꓔꓯ ꓦ ꓡꓱ ꓢꓴ ꓐꓴ ꓠꓽ ꓠꓲ ꓮꓽ ꓙꓵ ꓮ ꓬꓲꓼ ꓠꓬꓲ ꓤ ꓕꓲ ꓡꓰ ꓚꓬꓹ ꓡꓯꓽ ꓘꓳ ꓢꓲ ꓠꓲ ꓠꓬꓲ ꓠꓹ ꓔ ꓐꓷ ꓐꓯ ꓓꓴ ꓟ ꓟ ꓥ꓿ ꓪꓴꓸ ꓕꓽ ꓬꓲ ꓟꓶꓽ ꓮꓽ ꓟꓯꓹ ꓫꓵꓽ ꓕꓱ ꓓꓴ ꓙꓳˍ ꓡꓰ ꓖꓶ ꓬꓲ ꓙꓲ ꓟ ꓖꓶ ꓮꓽ ꓟꓯꓹ ꓡꓳꓹ ꓣꓳ ꓞꓳ ꓟ ꓢ ꓫꓵꓸ ꓠꓬꓹ ꓙꓳ꓿ ꓞꓳ ꓟ ꓢ ꓫꓵꓸ ꓠꓬꓹ ꓓꓴ ꓟ ꓠꓽ ꓠꓲ ꓕꓱ ꓡꓱ ꓕꓲ ꓦꓲ ꓘꓴꓽ ꓗꓪ ꓠꓬ ꓢꓲ ꓠꓲ ꓕꓲ ꓣꓳ ꓟ ꓠꓽ ꓠꓲ 94 ꓘꓳꓼ ꓛꓲ ꓐꓷ꓿ ꓕꓲ ꓣꓳ ꓟ ꓠꓽ ꓠꓲ 96 ꓘꓳꓼ ꓛꓲ ꓐꓷ꓿ ꓕꓲ ꓣꓳ ꓟ ꓠꓽ ꓠꓲ 98 ꓘꓳꓼ ꓛꓲ ꓐꓷ꓿ ꓮ ꓠꓹ ꓟ ꓮ ꓠꓹ ꓟ ꓠꓽ ꓠꓲ ꓬꓲ ꓪꓽ ꓪꓴꓸ ꓡꓰ ꓠꓬꓹ ꓗ ꓠꓬꓹ ꓟ ꓗꓪ ꓥ ꓗꓴ ꓓꓵꓽ ꓞꓲ ꓢꓯꓼ ꓡꓳ ꓢꓲ ꓠꓲ ꓠꓬꓲ ꓮ ꓟꓴ ꓕꓲ ꓚ ꓗꓪ ꓖꓰ ꓣꓳ ꓙꓳ꓿ ꓮ ꓟꓴ ꓕꓲ ꓚ ꓗꓪ ꓖꓰ ꓢꓲ ꓠꓲ ꓗꓴ ꓓꓵꓽ ꓞꓲ ꓖꓴ ꓗꓪ ꓛꓲ ꓕꓽ ꓠꓽ ꓠꓲ ꓪꓴꓸ ꓗꓪ ꓐꓯ ꓕ ꓟ ꓟ ꓥ ꓣꓳ ꓢꓯ ꓐꓯ ꓕ ꓟ ꓘꓴꓽ ꓗꓪ ꓕꓲ ꓓꓵꓽ ꓓꓴ ꓬꓰ ꓟ ꓗꓪ ꓗꓴ ꓓꓵꓽ ꓡꓯꓹ ꓐꓯ ꓟ ꓪꓴꓸ ꓞꓲ ꓡꓯꓹ ꓐꓯ ꓐꓯ ꓥ꓿ ꓐꓯ ꓕ ꓟ ꓕꓲ ꓗꓴ ꓓꓵꓽ ꓕꓲ ꓡꓱꓸꓼ ꓗꓷ ꓓꓴ ꓟ ꓪꓴꓸ ꓟ ꓗꓪ ꓕꓳꓼ ꓬꓰ ꓠꓯ ꓬꓲ ꓕꓳꓼ ꓬꓰ ꓢꓲ ꓠꓲ ꓪꓴꓸ ꓕꓲ ꓑꓹ ꓟ ꓙ ꓟꓶ ꓛꓲ ꓡꓳ ꓙꓳ꓿ ꓬꓲ ꓓꓵꓽ ꓖꓬ ꓥ ꓟꓽ ꓢꓷ꓾ ꓓꓳ ꓖꓬ ꓥ ꓟꓽ ꓢꓷ ꓗꓷ ꓬꓰ ꓠꓯ ꓬꓲ ꓖꓶ ꓚ ꓟ ꓠ ꓠꓹ ꓪꓴꓸ ꓕꓽ ꓘꓴ ꓡꓳ ꓙꓳ ꓐꓯ ꓟ꓿ ꓮ ꓠꓬꓲꓳ ꓬꓲ ꓙ ꓡꓯ ꓟ ꓥ ꓕꓲ ꓐꓯ ꓟ ꓗꓪ ꓚꓳ ꓓꓳ ꓖꓬ ꓥ ꓟꓽ ꓢꓷ꓾ ꓓꓵꓽ ꓖꓬ ꓥ ꓟꓽ ꓢꓷ ꓗꓴ ꓓꓵꓽ ꓞꓲ ꓓꓴ ꓚ ꓟ ꓠ ꓣꓳ ꓟ ꓬꓲ ꓙ ꓡꓯ ꓟ ꓐꓯ ꓢꓲ ꓘꓴ ꓡꓳ ꓙꓳ꓿ ꓪꓴꓸ ꓕꓽ ꓮ ꓠꓬ ꓡ ꓥꓳ ꓟ ꓡ ꓥꓳ ꓮꓽ ꓙꓵꓳ ꓥ ꓡ ꓥꓳ ꓟ ꓐꓯ ꓢꓲ ꓠꓲ ꓬꓲ ꓗꓷ ꓔꓴ ꓢꓲ ꓠꓲ ꓠꓬ ꓑꓳꓸ ꓕꓲ ꓚ ꓗꓪ ꓖꓰ ꓬꓰ ꓠꓯ ꓪꓴꓸ ꓡꓰ ꓘꓳ ꓜꓲ ꓟ ꓗꓪ ꓠꓬ ꓑꓳꓸ ꓕꓲ ꓚ ꓖꓰ ꓕꓽ ꓬꓲ ꓔꓲ ꓫꓬ ꓛꓲ ꓕꓽ ꓔꓲ ꓬꓲ ꓖꓶ ꓠꓲ ꓥ ꓮ ꓟꓴ ꓖꓬ ꓥ ꓚꓳ ꓑꓳꓸ ꓖꓬ ꓥ ꓬꓲ ꓗꓷ ꓟꓽ ꓢꓷꓸ ꓬꓲ ꓠꓯ ꓮ ꓔꓲ ꓤ ꓙꓲꓽ ꓙꓽ ꓟꓶ ꓬꓰ ꓠꓯ ꓮ ꓛꓬꓳ ꓠꓲꓹ ꓞ ꓬꓲꓻ ꓙ ꓡꓯ ꓕꓲ ꓘꓳ ꓜꓲ ꓟ ꓗꓪ ꓠꓬ ꓑꓳꓸ ꓖꓬ ꓟꓽ ꓢꓷ꓾ ꓚꓳ ꓑꓳꓸ ꓖꓬ ꓟꓽ ꓢꓷ ꓥ ꓖꓶ ꓠꓲ ꓮ ꓔꓲ ꓤ ꓓꓵꓽ ꓙꓽ ꓟꓶ ꓠꓬ ꓬꓲꓻ ꓙ ꓡꓯ ꓐꓯ ꓠꓲ ꓘꓴꓻ ꓙꓳ꓿ ꓮ ꓕꓯ ꓮ ꓛꓬ ꓟ ꓠꓲ ꓙꓳ 94 ꓘꓳꓼ ꓟ ꓟ ꓥ꓿ ꓪꓴꓸ ꓕꓽ ꓬꓲ ꓠꓲ ꓠꓻ ꓢꓲ ꓠꓲ ꓮ ꓠꓬꓲꓳ ꓥ ꓡ ꓥꓳ ꓟ ꓕꓲ ꓞꓲꓼ ꓡ ꓥꓳ ꓟ ꓐꓯ ꓢꓲ ꓠꓲ ꓬꓲ ꓪꓴꓸ ꓗꓪ ꓢ ꓡ ꓟ ꓗꓪ ꓥ ꓬꓲ ꓪꓽ ꓕꓲ ꓡꓰ ꓟꓽ ꓟꓯꓻ ꓟ ꓑꓶꓸ ꓓꓴ ꓪꓴ-ꓢ ꓔꓯ ꓫꓸ ꓟꓳ ꓐꓯ ꓢꓲ ꓠꓲ ꓬꓲ ꓮ ꓙꓳ ꓪꓴꓸ ꓗꓪ ꓢꓲ ꓐꓳ ꓟ ꓔꓯ ꓪꓴꓸ ꓔ ꓮ ꓠꓬꓲ ꓟ ꓔꓯ ꓪꓴꓸ ꓡꓰ ꓐꓯ ꓙꓳ꓿ ꓪꓴꓸ ꓡꓰ ꓗꓷ ꓕꓲ ꓑꓹ ꓟ ꓥ ꓖꓪ ꓪꓰ ꓤ ꓛꓲ ꓡꓳ ꓫꓵꓽ ꓠꓯ ꓗꓹ ꓘꓶꓽ ꓟ ꓒꓴ ꓖꓴ ꓠ ꓔ ꓗꓹ ꓘꓶꓽ ꓟ ꓒꓴ ꓖꓴ ꓢꓲ ꓠꓲ ꓡ ꓥꓳ ꓟꓽ ꓐꓱ ꓫꓬ ꓠꓯ ꓬꓲ ꓠꓽ ꓠꓲ ꓬꓲ ꓠꓲ ꓔꓲ ꓲ ꓗꓷ ꓔ ꓓꓴ ꓟ ꓔꓯ ꓪꓰ ꓤ ꓥ ꓚꓵ ꓫꓬꓹ ꓗꓷ ꓠꓲ ꓳ ꓠꓶ ꓟ ꓮ ꓡꓲ ꓖꓶ ꓬꓲ ꓟꓽ ꓠ ꓟ ꓥ ꓣꓳ ꓖꓶ ꓠꓲ ꓟꓳꓽ ꓡꓳ ꓫꓵꓽ ꓠꓲ ꓳ ꓡꓲ ꓟꓲ ꓖꓶ ꓮ ꓘꓶꓸ ꓟꓲ ꓢ ꓮ ꓡꓲ ꓗꓷ ꓟꓸ ꓟꓲ ꓕꓱ ꓟ ꓕꓽ ꓟꓲ ꓝꓲ ꓥ꓿ ꓣꓳ ꓟꓷꓽ ꓠꓷꓹ ꓗꓪ ꓚꓳ ꓣꓳ ꓟꓷꓽ ꓠꓷꓹ ꓝꓸ ꓘꓶꓽ ꓕꓱ ꓟ ꓘꓶꓸ ꓒꓵꓽ꓿ ꓕꓲ ꓠꓬꓲ ꓡꓰ ꓕꓲ ꓠꓬꓲ ꓙꓲˍ ꓟ ꓧꓪꓸ ꓡꓰˍ ꓟ ꓗꓹ ꓛꓲˍ ꓟ ꓢꓰꓼ ꓙꓳ ꓡ ꓟ ꓓꓻ ꓬꓰˍ ꓟ ꓧꓪꓸ ꓡꓰˍ ꓟ ꓒꓵꓽ ꓪˍ ꓟ ꓪꓴꓽ ꓪˍ ꓟ ꓬꓲ ꓘꓶꓽ ꓟꓷꓽ ꓠꓷꓹ ꓝꓸ ꓓꓴ ꓬꓲ ꓠꓬꓲꓽ ꓘꓶꓽ ꓕꓲ ꓘꓶꓽ ꓗꓪ ꓠꓬ ꓣꓳ ꓠꓽ ꓠꓲ ꓮꓸ ꓙꓬ ꓘꓶꓽ ꓗꓪ ꓔꓶ ꓗꓷ ꓔ ꓟ ꓢꓲ ꓜꓲ ꓡꓰ ꓐꓰ ꓥ ꓪ꓿ ꓣꓳ ꓥ ꓟꓲ ꓮ ꓟꓯꓸ ꓫꓵ ꓬꓲ ꓛꓬ ꓮ ꓟꓯꓸ ꓛꓬ ꓙꓳ꓿ ꓣꓳ ꓤ ꓠꓱ ꓥ꓾ ꓣꓳ ꓦꓲ ꓢꓲ ꓒꓽ ꓦꓲ ꓢꓲ ꓟ ꓥ꓾ ꓣꓳ ꓟꓲ ꓬꓰˍ ꓟ ꓥ꓾ ꓣꓳ ꓔ ꓔꓲ ꓗꓳꓸ ꓞꓹ ꓟ꓾ ꓣꓳ ꓔꓯ ꓠꓷꓼ ꓞꓹ ꓟ ꓟꓲ ꓮ ꓟꓯꓹ ꓙꓳ꓿ ꓠꓴ ꓪꓽ ꓕꓲ ꓣꓳ ꓡꓰ ꓕꓲ ꓣꓳ ꓠꓽ ꓠꓲ ꓪꓴꓸ ꓡꓰ ꓮꓸ ꓙꓬ ꓘꓶꓽ ꓗꓪ ꓢꓲ ꓜꓲ ꓠꓲꓹ ꓛꓵꓼ ꓛꓵꓼ ꓗꓹ ꓟ ꓕꓲ ꓡꓰ ꓗꓷ ꓡꓰ ꓝꓲ ꓐꓯ ꓠꓲ ꓶꓻ ꓥꓳ ꓙꓱ ꓖꓶ ꓠꓲꓹ ꓫꓵ ꓟꓶ ꓡꓰ ꓝꓲ꓿ ꓪꓴꓸ ꓟ ꓪꓴ-ꓢ ꓐꓯ ꓘꓶ ꓕꓯ ꓡ ꓫꓵ ꓣꓳ ꓢꓳ ꓢꓲ ꓠꓲ ꓕꓲ ꓠꓬꓲ ꓡꓰ ꓕꓲ ꓠꓬꓲ ꓣꓳ ꓬꓲ ꓛꓬ ꓟ ꓠꓴ ꓡꓰ ꓤ ꓠꓴ ꓡ ꓠꓹ ꓟ ꓐꓱ ꓕꓲ ꓟ ꓐꓱ ꓪꓽ ꓘꓴ ꓙ ꓥꓳ꓿ ꓢ ꓘꓶꓽ ꓕꓲ ꓘꓶꓽ ꓗꓪ ꓠꓽ ꓠꓲ ꓣꓳ ꓠꓲꓹ ꓠꓵ ꓡꓯꓽ ꓘꓳˍ ꓟ ꓬꓲ ꓚꓱꓹ ꓙ ꓖꓴ ꓠꓽ ꓠꓲ ꓮꓽ ꓟꓯꓹ ꓫꓵꓽ ꓗꓪ ꓣꓳ ꓔꓯ ꓐꓯ ꓗꓷ ꓔ ꓟ ꓙꓳˍ꓿ ꓙ ꓡꓯꓽ ꓘꓳ ꓠ ꓔ ꓟ ꓬꓲ ꓙ ꓡꓯꓽ ꓘꓳ ꓠ ꓔ ꓟ ꓕꓱ ꓡꓱ ꓙꓳ꓿ ꓬꓲ ꓟꓶꓽ ꓢꓰꓼ ꓘꓶꓽ ꓟ ꓠꓽ ꓠꓲ ꓣꓳ ꓪꓴ-ꓢ ꓥ ꓟꓲ ꓬꓳ-ꓦ ꓕꓳ 3 ꓕꓱ 16 ꓝꓲꓸ ꓗꓪ ꓐꓯˍ ꓟ ꓡꓰ ꓐꓰ ꓮꓽ ꓟ ꓥ ꓟꓲ ꓬꓲ ꓔꓯ ꓙꓵꓽ ꓠꓬ ꓟꓽ ꓟꓶ ꓡꓰ ꓢꓲ ꓕꓲ ꓞꓲꓼ ꓕꓲ ꓑ ꓢꓯꓼ ꓟꓬ ꓟꓶ ꓠꓹ ꓟ ꓐꓯꓳ꓿ ꓪꓴ-ꓢ ꓠꓬ ꓬꓲ ꓮ ꓐꓲ ꓤ ꓔꓲ ꓔꓯ ꓖꓶ ꓗꓷ ꓗꓪ ꓛꓲ ꓟꓲ ꓠꓯ ꓞꓳ ꓤ ꓔꓲ ꓠꓲꓹ ꓠꓵˍ ꓡꓳ ꓐꓯ ꓓꓴ ꓟ ꓪꓴ-ꓢ ꓠꓬ ꓠꓵꓻ ꓠꓲꓹ ꓥ ꓪ꓿ ꓠꓵꓻ ꓠꓲꓹ ꓬꓲ ꓑꓰꓹ ꓟ ꓪꓴ-ꓢ ꓐꓯ ꓕꓯ ꓠꓽ ꓠꓲ ꓠꓵꓻ ꓠꓲꓹ ꓔꓯ ꓙꓽ ꓟꓶ ꓛꓲ ꓡ ꓝꓲ ꓠꓹ ꓔ꓿ ꓬꓲ ꓮ ꓠꓬ ꓛꓲ ꓣꓳ ꓔꓯ ꓠꓲꓹ ꓠꓵˍ ꓓꓴ ꓟ ꓮ ꓠꓬ ꓛꓲ ꓣꓳ ꓔꓯ ꓫꓱꓸ ꓤˍ ꓟ ꓕꓱ ꓟ ꓮ ꓕꓽ ꓖꓶ ꓕꓽ ꓟꓲ ꓡꓲ ꓝꓲ ꓠꓲꓹ ꓟ ꓘꓴꓽ ꓗꓪ ꓗꓶ ꓔ ꓢꓲ ꓠꓲ ꓮ ꓡꓲꓳ ꓫꓵꓽ ꓔꓳꓹ ꓜꓳꓽˍ ꓥ ꓟꓲ ꓪꓴ-ꓢ ꓠꓵꓻ ꓠꓲꓹ ꓕꓱ ꓟ ꓠꓴ ꓟꓶ ꓡꓰ ꓝꓲ ꓐꓰ ꓡꓰ ꓪꓽ ꓘꓴ ꓙ ꓒꓴ ꓡ ꓥꓳ ꓟ ꓪꓽ ꓧꓪ ꓪꓽ ꓘꓴ ꓡꓯ ꓳ ꓐꓯ꓿ ꓥꓪ ꓠꓴꓽ ꓔꓯ ꓠꓲꓹ ꓠꓵˍ ꓟ ꓙꓽ ꓗꓳˍ ꓟ ꓫꓱꓸ ꓤˍ ꓟ ꓥꓪ ꓠꓴꓽ ꓝꓴꓲ ꓔꓯ ꓖꓽ ꓖꓶ ꓖꓴ ꓡ ꓢꓴ ꓥꓪ ꓠꓴꓽ ꓪꓴ-ꓢ ꓥꓪ ꓠꓴꓽ ꓔꓯ ꓚꓰꓼ ꓢꓴ ꓥꓪ ꓠꓴꓽ ꓢꓲ ꓒꓽ ꓮ ꓕꓯ ꓥ ꓟꓲ ꓥꓪ ꓠꓴꓽ ꓔꓯ ꓟꓽ ꓡꓳ ꓗꓷ ꓒꓰꓹ ꓟꓽ ꓡꓳ ꓗꓷ ꓦꓲ ꓥꓪ ꓠꓴꓽ ꓐꓰ ꓕꓲ ꓪꓺꓼ ꓮ ꓠꓬ ꓫꓸ ꓟ ꓟꓵꓽ ꓗꓪ ꓖꓰ ꓠ ꓔ ꓥ ꓟꓲ ꓮ ꓠꓬ ꓙꓲ ꓣꓴꓽ ꓓꓴ ꓗꓪ ꓙꓰ ꓠ ꓔ ꓥ ꓟꓲ ꓠꓴ ꓠꓬ ꓥꓪ ꓠꓴꓽ ꓗꓪ ꓛꓳꓽ ꓓꓽ ꓟ ꓥꓪ ꓠꓴꓽ ꓔꓯ ꓡꓳꓸ ꓢꓴ ꓮ ꓣꓳ ꓡꓳꓸ ꓒ ꓓꓽ ꓟ ꓥꓪ ꓠꓴꓽ ꓔꓯ ꓠꓻ ꓫꓬꓹ ꓖꓴ ꓢꓴ ꓠꓯꓸ ꓞꓲꓼ ꓢꓲ ꓒ ꓓꓽ ꓟ ꓥꓪ ꓠꓴꓽ ꓔꓯ ꓧꓳ ꓐꓱ ꓗꓪ ꓚꓳ ꓚꓳꓹ ꓙ ꓢꓴ ꓚꓳꓹ ꓢꓲ ꓒ ꓓꓽ ꓟ ꓠꓲꓽ ꓡꓯꓼ ꓒꓯꓹ ꓗꓪ ꓚꓳ ꓡꓲ ꓖꓲ ꓝꓲ ꓢꓴ ꓢꓲ ꓒ ꓓꓽ ꓟ꓿ ꓥꓪ ꓠꓴꓽ ꓐ ꓐꓳ ꓠꓴ ꓐꓯ ꓘꓶꓽ ꓔꓯ ꓠꓬ ꓥꓪ ꓠꓴꓽ ꓠꓲꓹ ꓟ ꓥꓪ ꓠꓴꓽ ꓛꓳꓽ ꓐꓲ ꓗꓪ ꓥꓪ ꓠꓴꓽ ꓟꓷꓽ ꓠꓷꓹ ꓗꓪ ꓥꓳ ꓗꓷ ꓔ ꓢꓲ ꓠꓴ ꓐꓯ ꓘꓶꓽ ꓠꓴ ꓙ ꓟꓳ ꓘꓶꓽ ꓔꓯ ꓕꓲ ꓠꓬꓲ ꓡꓰ ꓕꓲ ꓠꓬꓲ ꓥ ꓠꓴꓽ ꓟꓷꓽ ꓠꓷꓹ ꓝꓸ ꓐ ꓡ ꓝꓲ ꓕꓱ ꓐ ꓡ ꓝꓲ ꓠꓴ ꓬꓲꓼ ꓙ ꓡꓯ꓿ ꓪꓴ-ꓢ ꓠꓲꓹ ꓟꓲ ꓠꓴ ꓐꓯ ꓘꓶ ꓢꓪꓸ ꓟ ꓮꓽ ꓙꓵ ꓗꓪ ꓕꓲ ꓣꓳ ꓡꓰ ꓕꓲ ꓣꓳ ꓔꓯ ꓬꓲꓼ ꓠꓬꓲꓸ ꓖꓶ ꓓꓴ ꓢꓯꓼ ꓖꓴ ꓓꓴ ꓠꓴ ꓠꓬ ꓥ ꓠꓴ ꓑꓸ ꓑꓸ ꓥ ꓠꓴ ꓮꓸ ꓙꓬ ꓓꓳ ꓓꓴ ꓬꓲ ꓛꓲ ꓥꓳ ꓐꓱ ꓫꓬ ꓠꓲ ꓠꓴ ꓐꓯ ꓘꓶ ꓠꓬ ꓥ ꓠꓴ ꓑꓸ ꓑꓸ ꓒꓬꓱꓼ ꓡ ꓝꓲ ꓡꓯ꓿ ꓥꓪ ꓠꓴ ꓓꓳ ꓓꓴ ꓬꓲ ꓛꓲ ꓖꓶ ꓡꓯ꓾ ꓖꓶ ꓔꓳ ꓖꓶ ꓡꓯ꓿ ꓑ ꓐꓳ ꓗꓴ ꓡꓱ ꓠꓬꓲ ꓫꓸ ꓪ ꓟꓸ ꓟꓲ ꓕꓱ ꓠꓬ ꓫꓵꓽ ꓑ ꓙꓽ ꓪ ꓞꓳ ꓕꓯ ꓢꓲ ꓗꓪ ꓠꓴ ꓶꓼ ꓤ ꓫꓱꓸ ꓤ ꓒꓳꓽ ꓖꓶ ꓢꓲ ꓕꓲ ꓘꓳ-ꓪꓲ ꓠꓹ ꓟ ꓦꓬꓼ ꓠꓬꓲ ꓗꓪ ꓠꓴ ꓡꓰ ꓠꓴ ꓡꓯꓼ ꓒꓯꓹ ꓡꓰ ꓑꓲꓸ ꓙ ꓖꓶ ꓢꓲ ꓠꓴ ꓪꓴꓸ ꓓꓵ ꓡꓯꓼ ꓡꓰ ꓑꓲꓸ ꓙ ꓖꓶ ꓢꓲ ꓧꓪꓸ ꓧꓪ ꓐꓰ ꓗꓳꓸ ꓡ ꓝꓲ ꓡꓯ ꓫꓸ ꓙ ꓖꓶ ꓡꓯ꓿ ꓖꓳ ꓡꓱ ꓠꓬꓲ ꓥꓪ ꓠꓴꓽ ꓕꓱ ꓟꓬ ꓫꓵꓽ ꓓꓰꓽˍ ꓟ ꓠꓬ ꓢꓲ ꓒꓽ ꓬꓰ-ꓢꓴ ꓬꓲ ꓪꓽ ꓠꓬꓲˍ ꓟ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ ꓫꓸ ꓟꓳ꓿